2016 ꓘꓳꓼ 12 ꓦ 28 ꓠꓬꓲ ꓕꓲ ꓫꓵꓽ ꓠꓽ ꓟ ꓠꓽ ꓠꓲ ꓬꓲ ꓟꓶˍ ꓔꓲ ꓗꓷ ꓬꓰ ꓛꓬ ꓖꓳ ꓟ ꓑꓶꓸ ꓓꓴ ꓮꓽ ꓙꓵ ꓢꓴ ꓐꓴ ꓕꓯꓽ ꓢꓲ ꓗꓪ ꓪꓴ-ꓢ ꓡꓰ ꓶꓼ ꓥꓳ ꓙꓱꓽ ꓖꓶˍ ꓟ ꓟꓶ ꓡꓰ ꓝꓲ ꓕꓲ ꓘꓳꓼ ꓟ ꓡꓱꓸꓼ ꓪ ꓥꓳ ꓡꓰ ꓬꓲ ꓟꓶꓽ ꓢꓰꓼˍ ꓟ ꓕꓲ ꓫꓵꓽ ꓠꓽ ꓥ ꓟ ꓑꓶꓸ ꓓꓴ ꓡꓯꓼ ꓫꓵ ꓪꓴ-ꓢ ꓡꓰ ꓶꓼ ꓥꓳ ꓙꓱꓽ ꓖꓶ ꓝꓲ ꓐꓯ ꓓꓴ ꓟ ꓠꓯꓸ ꓟꓽ ꓥ꓿ ꓠꓬꓲꓸ ꓠꓬꓲ ꓟꓶꓽ ꓘꓶꓽ ꓗꓪ ꓪꓴ-ꓢ ꓡꓰ ꓶꓼ ꓥꓳ ꓙꓱꓽ ꓖꓶ ꓝꓲ ꓐꓯˍ ꓟ ꓡꓰ ꓐꓰ ꓕꓲ ꓡꓰ ꓣꓳ ꓪꓴ-ꓢ ꓐꓯ ꓘꓶꓽ ꓗꓪ ꓚꓳ ꓢꓳ ꓣꓴ ꓓꓴ ꓠꓽ ꓠꓲ ꓬꓳ-ꓦ ꓕꓳ ꓶ 14 ꓕꓱ 28 ꓝꓲ ꓥꓪ ꓠꓴ ꓪꓽ ꓔꓯ ꓢꓲ ꓡꓲ ꓟ ꓖꓶ ꓔ ꓬꓰˍ ꓥꓳ꓿ ꓥꓪ ꓢꓲ ꓡꓲ ꓟ ꓥꓪ ꓠꓴ ꓪꓽ ꓔꓯ ꓖꓶˍ ꓥꓳ꓿ ꓥꓪ ꓠꓴ ꓪꓽ ꓔꓯ ꓖꓶˍ ꓟ ꓠꓬ ꓟꓲ ꓠꓯ ꓡ ꓞꓳ ꓖꓶˍ ꓟ ꓡꓰ ꓐꓰ ꓟꓽ ꓥ꓿ ꓠꓴ ꓪꓽ ꓠꓲꓹ ꓟ ꓕꓽ ꓙꓽ ꓫꓸ ꓜꓳꓺˍ ꓟꓲ ꓕꓽ ꓜꓳ꓿ ꓥ ꓪ ꓫꓬꓹ ꓧꓪ ꓐꓴ ꓣꓳ ꓔꓯ ꓖꓶ ꓔꓲ ꓬꓰˍ ꓟ ꓢꓲ ꓡꓲ ꓟ ꓠꓽ ꓠꓲ ꓟꓲ ꓠꓯ ꓗꓪ ꓟ ꓢꓲ ꓡꓲ ꓟ ꓔꓯ ꓟꓽ ꓪ ꓥꓳ ꓡꓰ꓿ ꓪꓴ-ꓢ ꓡꓰ ꓖꓶˍ ꓟ ꓢꓲ ꓡꓲ ꓟ ꓕꓱ ꓟ ꓠꓽ ꓠꓲ ꓠꓲꓹ ꓒꓴˍ ꓟ ꓗꓹ ꓛꓲˍ ꓟ ꓮ ꓕꓯ ꓥ ꓟꓲ ꓖꓳ ꓡꓱ ꓐꓰ ꓗꓹ ꓫꓵꓽ ꓥ꓿ ꓖꓳ ꓟ ꓑꓶꓸ ꓓꓴ ꓠꓬꓲꓸ ꓠꓬꓲ ꓟꓶꓽ ꓘꓶꓽ ꓗꓪ ꓬꓲ ꓕꓲ ꓟꓴꓽ ꓠꓬ ꓮꓸ ꓫꓵ ꓐꓯ ꓠꓲꓹ ꓫꓵˍ ꓐꓯ ꓕꓯ ꓠꓲꓹ ꓘꓪ ꓫꓵ ꓢꓲ ꓙꓰ ꓡꓯ ꓕꓲ ꓐꓯ ꓠꓲꓹ ꓫꓵ ꓥ꓿ ꓠꓲꓹ ꓘꓪ ꓫꓵˍ ꓟ ꓔꓯ ꓟꓳ ꓪꓴ-ꓢ ꓡꓰ ꓖꓶˍ ꓟ ꓢꓲ ꓡꓲ ꓟ ꓕꓱ ꓟ ꓠꓬ ꓣꓳ ꓞꓳ ꓤ ꓐꓱ ꓶ ꓠꓲꓹ ꓘꓪ ꓫꓵ ꓓꓴ꓿ ꓖꓳ ꓟ ꓑꓶꓸ ꓓꓴ ꓠꓲꓹ ꓘꓪ ꓫꓵ ꓢꓲ ꓙꓰ ꓡꓯ ꓕꓲ ꓐꓯ ꓠꓲꓹ ꓫꓵ ꓥ ꓟꓽ ꓥ꓿ ꓬꓳ-ꓦ ꓕꓳ ꓶ 14 ꓕꓱ 1 ꓝꓲꓸ ꓗꓪ ꓠꓬ ꓮ ꓡꓲ ꓐꓯˍ ꓐꓰ ꓠꓬ ꓠꓴ ꓪꓽ ꓠꓲꓹ ꓟ ꓕꓽ ꓙꓽ ꓫꓸ ꓪꓴ-ꓢ ꓔꓯ ꓙꓵꓻ ꓥꓪ ꓔꓯˍ ꓟꓲ ꓙꓵꓻ ꓕꓲ ꓐꓯˍ ꓐꓷˍ ꓕꓱ ꓮꓽ ꓢꓳ ꓒꓽ ꓖꓶ ꓐꓯ ꓪꓰ ꓥ꓿ ꓠꓴ ꓪꓽ ꓠꓲꓹ ꓟ ꓕꓽ ꓙꓽ ꓫꓸ ꓜꓳꓺˍ ꓟꓲ ꓕꓽ ꓜꓳ ꓕꓱ ꓡꓱ ꓐꓱ ꓫꓬꓼ ꓠꓯꓸ ꓟꓽ ꓥ꓿ ꓖꓳ ꓟ ꓑꓶꓸ ꓓꓴ ꓠꓲ ꓬꓳ-ꓦ ꓕꓳ 14 ꓕꓱ 1 ꓝꓲꓸ ꓗꓪ ꓠꓽ ꓠꓲ ꓠꓴ ꓪꓽ ꓠꓲꓹ ꓟ ꓕꓽ ꓙꓽ ꓫꓸ ꓪꓴ-ꓢ ꓔꓯ ꓙꓵꓻ ꓥꓪ ꓔꓯˍ ꓟꓲ ꓙꓵꓻ ꓕꓲ ꓐꓯˍ꓿ ꓖꓳ ꓟ ꓑꓶꓸ ꓓꓴ ꓠꓬꓲ ꓣꓳ ꓠꓬ ꓪꓴ-ꓢ ꓬꓲ ꓤ ꓠꓱ ꓥ ꓟ ꓑꓶꓸ ꓓꓴ ꓪꓴ-ꓢ ꓤ ꓠꓱ ꓥ ꓟ ꓡꓰ ꓐꓰ ꓪꓴ-ꓢ ꓤ ꓠꓱ ꓥ ꓟ ꓒꓬꓱꓽ ꓮꓽ ꓙꓵ ꓢꓴ ꓔꓯ ꓢꓷꓸ ꓡꓰ ꓝꓲ ꓕꓲ ꓐꓯ ꓠꓲꓹ ꓫꓵ ꓥ ꓟꓽ ꓥ꓿ ꓮ ꓕꓽ ꓟꓲ ꓠꓯ ꓕꓱ ꓟ ꓗꓪ ꓠꓽ ꓠꓲ ꓣꓳ ꓔꓯ ꓞꓳ ꓜꓴꓻ ꓢꓴ ꓞꓳ ꓜꓴꓻ ꓢꓴ ꓐꓯ ꓠꓴ ꓮꓽ ꓟꓬꓹ ꓙꓳˍ꓿ ꓕꓲ ꓫꓵꓽ ꓐꓯ ꓠꓲꓹ ꓫꓵ ꓟ ꓠꓽ ꓠꓲ ꓮꓸ ꓫꓵ ꓥ ꓐꓯ ꓕꓽ ꓞꓳ ꓜꓳꓽˍ ꓟ ꓕꓱ ꓟ ꓠꓽ ꓠꓲ ꓕꓲ ꓠꓽ ꓠꓲ ꓟꓲ ꓠꓯ ꓗꓪ ꓟ ꓟꓲꓽ ꓦꓲ ꓟꓲꓽ ꓦꓲ ꓙꓱꓽ ꓢꓲ ꓠꓲ ꓕꓳ ꓥꓳꓽ ꓙꓱꓽ ꓢꓲ ꓠꓲ ꓟꓲ ꓠꓯ ꓕꓱ ꓟ ꓗꓪ ꓮꓽ ꓘꓶꓸ ꓐꓬ ꓡꓰ ꓔꓬ ꓟ ꓮꓸ ꓫꓵ ꓐꓯ ꓖꓴ ꓟꓽ ꓓ꓿ ꓕꓱ ꓟ ꓖꓶ ꓜꓳ ꓦꓲ ꓓꓴ ꓥ꓿ ꓝꓸ ꓢꓲ ꓠꓬꓲ ꓟꓽ ꓬꓲꓻ ꓙꓬ ꓬꓲꓻ ꓙꓬ ꓙꓵꓽ ꓡ ꓟꓶ ꓡ ꓕꓯ ꓥ ꓟꓲ ꓣꓴ ꓖꓴ ꓔꓴ ꓖꓴ ꓟꓽ ꓙꓳ꓿ ꓕꓱ ꓟ ꓥ ꓟꓲ ꓜꓳ ꓦꓲ ꓓꓴ ꓥ ꓫꓬꓹ ꓧꓪ ꓐꓴ꓿ ꓝꓸ ꓢꓲ ꓠꓬꓲ ꓮꓸ ꓫꓵ ꓥ ꓐꓯ ꓕꓽ ꓠꓲ ꓮꓸ ꓔꓳꓸ ꓮꓸ ꓔꓳꓸ ꓕꓱ ꓟ ꓖꓶ ꓠꓲ ꓒ ꓐꓬ ꓡꓳ ꓐꓯ ꓕꓽ ꓠꓽ ꓠꓲ ꓕꓽ ꓗꓹ ꓗꓯ ꓟꓯꓸ ꓦ ꓐꓽ ꓟ ꓟꓽ ꓫꓵ ꓪꓴ꓿ ꓬꓲ ꓔꓯ ꓢꓲ ꓣꓳ ꓠꓲ ꓣꓴ ꓜꓽ ꓠ ꓔꓳꓸ ꓫꓵ ꓣꓳ ꓡꓰ ꓚꓳꓹ ꓠ ꓔꓳꓸ ꓫꓵ ꓕꓲ ꓫꓵ ꓟꓽ ꓙꓳ꓿ ꓕꓲ ꓔꓳ ꓫꓬꓼ ꓠꓯ ꓮꓸ ꓔꓳ ꓟ ꓖꓶ ꓥꓳ ꓡꓰ꓿ ꓪ ꓕꓽ ꓠꓲ ꓗꓸ ꓠꓲ ꓝꓮꓲ ꓕꓲ ꓘꓶꓽ ꓟ ꓠꓽ ꓠꓲ ꓟꓴꓽ ꓓꓵˍ ꓟꓴꓽ ꓓꓵˍ ꓟ ꓕꓱ ꓟ ꓖꓶ ꓠꓲ ꓮꓽ ꓠꓯ ꓢ ꓚ ꓡꓲ ꓚ ꓕꓲ ꓠꓬꓲ ꓟꓬ ꓚ ꓕꓽ ꓔꓬ ꓮ ꓦꓲ ꓟ ꓠꓲ ꓫꓬꓹ ꓦ ꓕꓽ ꓔꓬ ꓟꓴꓽ ꓓꓵ ꓕꓽ ꓠꓽ ꓠꓲ ꓢꓲ ꓡꓲ ꓤ ꓥꓳ ꓓꓵꓽ ꓙˍ ꓟꓲ ꓟꓴꓽ ꓟ ꓓꓵ ꓡ ꓕꓽ ꓠꓲ ꓔꓳꓹ ꓟꓽ ꓘꓴ ꓫꓬꓹ ꓧꓪ ꓐꓴˍ ꓡꓰ꓿ ꓖꓳ ꓟ ꓗꓪ ꓐꓰ ꓪꓴ-ꓢ ꓠꓯꓸꓼ ꓗꓪ ꓜꓳꓽˍ ꓕꓲ ꓒꓳꓹ ꓟ ꓔꓯ ꓣꓳ ꓐꓴ ꓓꓵꓽ ꓙ ꓠꓬꓲˍ ꓕꓯ ꓠꓬ ꓢꓲ ꓡꓲ ꓟ ꓥ ꓫꓬꓹ ꓧꓪ ꓐꓴ꓿ ꓟꓲ ꓠꓯ ꓕꓱ ꓟ ꓗꓪ ꓢꓲ ꓡꓲ ꓟ ꓟꓽ ꓜꓳꓽˍ꓿ ꓳ ꓟꓽ ꓑꓶꓸ ꓓꓴ ꓠꓲ ꓣꓳ ꓔꓬ ꓟ ꓟꓲ ꓠꓯ ꓕꓱ ꓟ ꓕꓯꓽ ꓢꓲ ꓗꓪ ꓔꓬ ꓢꓲ ꓢꓲ ꓒꓽ ꓠꓯꓸꓼ ꓗꓪ ꓠꓲꓹ ꓘꓪ ꓫꓵ ꓡꓯ ꓕꓲ ꓐꓯ ꓠꓲꓹ ꓫꓵ ꓥ꓿ ꓥꓳ ꓡꓰ ꓮ ꓕꓽ ꓠꓽ ꓠꓲ ꓬꓳ-ꓦ ꓕꓳ 6 ꓕꓱ 47 ꓝꓲꓸ ꓗꓪ ꓠꓽ ꓠꓲ ꓮ ꓡꓲ ꓐꓯˍ ꓐꓰ ꓠꓬ ꓥꓪ ꓔꓱꓹ ꓔꓱꓹˍ ꓐꓰ ꓠꓴ ꓪꓽ ꓔꓯ ꓐꓯ ꓖꓶˍ ꓠꓬꓲ ꓙꓵꓻ ꓢꓴ ꓠꓬ ꓕꓲ ꓞꓲꓼ ꓕꓲ ꓑ ꓢꓯꓼ ꓟꓬ ꓜꓳꓽˍ ꓡꓳ ꓕꓲ ꓐꓯ ꓥ꓿ ꓖꓳ ꓟ ꓑꓶꓸ ꓓꓴ ꓠꓲ ꓢꓲ ꓒꓽ ꓔꓯ ꓙꓵꓻ ꓢꓴ ꓕꓲ ꓣꓳ ꓟ ꓠꓯꓸꓼ ꓗꓪ ꓠꓬ ꓕꓲ ꓞꓲꓼ ꓕꓲ ꓑ ꓟ ꓢꓯꓼ ꓟꓬ ꓜꓳꓽˍ ꓡꓳ ꓕꓲ ꓐꓯ ꓔ ꓕꓱ꓿ ꓮ ꓢꓲ ꓠꓲ ꓟꓽ ꓥ 11 ꓕꓱ 25 ꓝꓲꓸ ꓗꓪ ꓠꓽ ꓠꓲ ꓮ ꓡꓲ ꓐꓯˍ ꓟ ꓠꓽ ꓠꓲ ꓥꓪ ꓚꓲ ꓛꓬ ꓠꓽ ꓢꓯꓸ ޔꯤ ꓡ ꓟ ꓐꓰ ꓢꓯꓼ ꓟꓬ ꓥ ꓡꓳ꓿ ꓥꓪ ꓔꓯ ꓙꓵꓻ ꓢꓴ ꓠꓬ ꓫꓵꓻˍ ꓟꓲ ꓢꓯꓸ ޔꯤ ꓡ ꓥꓳ ꓕꓲ ꓐꓯ ꓐꓷˍ ꓠꓲꓹ ꓘꓪ ꓫꓵ ꓓꓴ ꓥꓳ ꓫꓵꓽ ꓧꓪ ꓐꓴ꓿ ꓟꓲ ꓠꓯ ꓗꓪ ꓟ ꓔꓯ ꓠꓲꓹ ꓘꓪ ꓫꓵ ꓟꓽ ꓓ ꓟꓲ ꓣꓳ ꓢꓲ ꓒꓽ ꓡꓰ ꓖꓶˍ ꓟ ꓠꓬ ꓠꓲꓹ ꓘꓪ ꓫꓵ ꓓꓴ ꓥ ꓕꓱ ꓡꓱ ꓐꓯ ꓠꓲꓹ ꓫꓵꓳ꓿ 26 ꓝꓲꓸ ꓗꓪ ꓠꓽ ꓠꓲ ꓮ ꓡꓲ ꓐꓯˍ ꓐꓰ ꓠꓬ ꓢꓯꓸ ꓔꓬ ꓢꓲ ꓥꓪ ꓔꓯ ꓙꓵꓻ ꓢꓴ ꓥ ꓕ ꓑꓳꓸ ꓠꓬ ꓕꓲ ꓞꓲꓼ ꓟꓽ ꓫꓵ ꓥ꓿ ꓕꓲ ꓞꓲꓼ ꓟꓽ ꓫꓵ ꓕꓱ ꓟ ꓔꓯ ꓠꓴ ꓪꓽ ꓙꓵꓻˍ ꓡ ꓙꓳ꓿ ꓚꓵ ꓚꓵ ꓥꓳ꓿ ꓙꓲ-ꓢꓴ ꓠꓯꓸꓼ ꓗꓪ ꓜꓳꓽˍ ꓟ ꓔꓯ ꓙꓲ-ꓢꓴ ꓔꓯ ꓣꓳ ꓐꓴ ꓙꓵꓻˍ ꓥꓳ ꓐꓯ ꓐꓷˍ ꓕꓯ ꓠꓬ ꓕꓲ ꓞꓲꓼ ꓕꓲ ꓑ ꓢꓯꓸ ꓔꓬ ꓟ ꓢꓯꓼ ꓟꓬ ꓣꓳ ꓠꓯꓸꓼ ꓗꓪ ꓜꓳꓽˍ ꓥ꓿ ꓟꓽ ꓫꓵ ꓡ ꓐꓯ ꓓꓳ ꓟ ꓔꓯ ꓣꓳ ꓐꓴ ꓙꓵꓻ ꓠ ꓗꓹ ꓥ ꓐꓯ ꓓꓳ ꓟ ꓕꓱ ꓗꓪ ꓚꓳ ꓢꓳ ꓟꓶ ꓓꓻꓳ꓿ ꓖꓳ ꓡꓱ ꓠꓬꓲ ꓕꓲ ꓧꓪꓹ ꓜꓳꓽˍ ꓕꓯ ꓟꓸ ꓒ ꓕꓲ ꓣꓳ ꓒ ꓕꓲ ꓟ ꓗꓪ ꓟꓳꓻ ꓓꓳ ꓫꓵꓸ ꓒ ꓕꓲ ꓣꓳ ꓟ ꓠꓲ ꓮ ꓡꓲ ꓐꓯˍ ꓐꓯ ꓕꓽ ꓠꓲ ꓫꓬꓹ ꓧꓪ ꓐꓴꓳ꓿ ꓣꓳ ꓟꓲ ꓠꓯ ꓕꓱ ꓟ ꓗꓪ ꓠꓽ ꓠꓲ ꓫꓸ ꓙꓵˍ ꓥ ꓦꓲ ꓟꓶˍ ꓥ ꓐꓯ ꓢꓲ ꓫꓵꓻ ꓢꓴ ꓕꓲ ꓣꓳ ꓟꓽ ꓙꓳˍ ꓕꓲ ꓐꓯˍ ꓙꓳ ꓕꓱ ꓥ ꓪ ꓫꓬꓹ ꓧꓪ ꓐꓴˍ ꓡꓰ ꓟꓽ ꓦ ꓡꓱ ꓢꓴ ꓡꓰ ꓠꓲ ꓙꓲ-ꓢꓴ ꓠꓯꓸꓼ ꓗꓪ ꓟꓽ ꓔꓬ ꓐꓯ ꓟꓽ ꓘꓪ ꓟꓽ ꓦ ꓡꓱ ꓢꓴ ꓡꓰ ꓠꓲ ꓦꓲ ꓟꓶ ꓢꓲ ꓫꓵꓻ ꓟꓽ ꓓ ꓐꓰ ꓓꓵꓽ ꓙ ꓗꓪ ꓕꓽ ꓠꓽ ꓠꓲ ꓣꓳ ꓐꓴ ꓦ ꓡꓱ ꓢꓴ ꓠꓽ ꓠꓲ ꓬꓲ ꓐꓶꓹ ꓕꓱ ꓟ ꓕꓯꓽ ꓢ ꓥꓪ ꓢꓯꓸ ꓔꓬ ꓟ ꓕꓱ ꓟ ꓠꓬ ꓙꓲ-ꓢꓴ ꓥꓪ ꓠꓯꓸꓼ ꓗꓪ ꓢꓯꓸ ꓔꓬ ꓟ ꓑꓶꓸ ꓓꓴ ꓥꓪ ꓕꓲ ꓞꓲꓼ ꓕꓲ ꓑ ꓢꓯꓼ ꓟꓬ ꓟꓶ ꓗꓷ ꓟ ꓑꓶꓸ ꓓꓴ ꓥꓪ ꓠꓲꓹ ꓘꓪ ꓫꓴꓳ ꓐꓯ ꓢꓲ ꓠꓲꓹ ꓘꓪ ꓫꓵ ꓗꓴꓸ ꓡꓯ ꓕꓲ ꓐꓯ ꓠꓲꓹ ꓫꓵꓳ ꓟꓽ ꓥ꓿ ꓖꓳ ꓡꓱ ꓠꓬꓲ ꓣꓳ ꓜꓳꓽˍ ꓟ ꓮ ꓡꓯꓼ ꓜꓳ ꓡꓰ ꓜꓳ ꓝꓲ ꓥꓳ ꓡꓰ ꓟꓶ ꓘꓶ ꓠꓯ ꓠꓯ ꓜꓽ ꓓꓴ ꓜꓳꓽˍ ꓕꓽ ꓓꓳ꓾ ꓟꓲꓽ ꓬꓲ ꓘꓪ ꓕꓽ ꓓꓳ꓾ ꓟꓽ ꓠ ꓟꓽ ꓒꓬꓽ ꓢꓯꓸ ꓔꓬ ꓪ ꓧꓶ ꓓꓳ꓿ ꓕꓱ ꓟ ꓠꓬ ꓣꓳ ꓙꓳˍ ꓟ ꓔꓯ ꓠꓲꓹ ꓘꓪ ꓫꓵ ꓢꓲ ꓢꓯꓸ ꓔꓬ ꓟ ꓥ ꓫꓵꓽ ꓧꓪ ꓐꓴ꓿ ꓖꓳ ꓟ ꓑꓶꓸ ꓓꓴ ꓠꓬꓲ ꓘꓳꓼ ꓟꓽ ꓡꓳꓹ ꓬꓰ ꓕꓯ ꓣꓳ ꓙꓳˍ ꓓꓴ ꓔꓯ ꓠꓲꓹ ꓘꓪ ꓫꓵ ꓢꓲ ꓢꓯꓸ ꓔꓬ ꓡꓯ ꓕꓲ ꓐꓯ ꓠꓲꓹ ꓫꓵꓳ ꓟꓽ ꓥ꓿ ꓟ ꓓ-ꓠꓲ-ꓡꓲ ꓠꓽ ꓠꓲ ꓕꓲ ꓠꓬꓲ ꓟ ꓢ ꓧꓪ ꓪꓴ-ꓢ ꓟꓲꓽ ꓙꓬ ꓗꓪ ꓪꓽ ꓘꓴˍ ꓥ꓾ ꓐꓹ ꓐ ꓔꓯ ꓪꓽ ꓘꓴˍ ꓥ ꓕꓲ ꓐꓯꓳ ꓟꓽ ꓥ꓿ ꓖꓳ ꓟ ꓠꓬ ꓮꓸ ꓫꓵ ꓢꓷꓸ ꓡꓰ ꓓꓴ ꓥ꓾ ꓐꓹ ꓐ ꓔꓯ ꓙꓳ ꓒꓵꓽˍ ꓟ ꓢꓷꓸ ꓡꓰ ꓓꓴ꓾ ꓦ ꓡꓱ ꓐꓳˍ ꓟ ꓢꓷꓸ ꓡꓰ ꓓꓴ ꓥ ꓫꓵꓽ ꓧꓪ ꓐꓴ ꓡꓰ꓿ ꓖꓳ ꓟ ꓡꓰ ꓐꓰ ꓣꓳ ꓐꓴ ꓥ ꓟꓲ ꓓ-ꓠꓲ-ꓡꓲ ꓟꓬ ꓟꓽ ꓐ ꓡ ꓐꓯ ꓟꓽ ꓘꓪ ꓠꓯꓼ ꓠꓯꓼ ꓕꓲ ꓧꓪ ꓟꓶ ꓘꓶꓽ ꓕꓲ ꓧꓪ ꓠꓽ ꓠꓲ ꓣꓳ ꓐꓴ ꓪꓽ ꓘꓴ ꓔꓬ ꓥ ꓥ ꓪ ꓫꓸ ꓟꓳ ꓟ꓿ ꓖꓳ ꓟ ꓑꓶꓸ ꓓꓴ ꓠꓲ ꓐꓹ ꓐ ꓔꓯ ꓪꓽ ꓘꓴ ꓪ꓾ ꓐꓹ ꓐ ꓔꓯ ꓫꓱꓸ ꓖꓶ ꓪ꓾ ꓐꓹ ꓐ ꓔꓯ ꓪꓽ ꓪꓴꓽ ꓘꓳ ꓪ ꓟ ꓕꓱ ꓟ ꓮꓽ ꓙꓵ ꓠꓬ ꓟꓽ ꓥ꓿ ꓬꓲ ꓔꓯ ꓙꓳ ꓒꓵꓽˍ ꓟ ꓢꓷꓸ ꓡꓰ ꓓꓴ ꓥ꓿ ꓘꓳꓼ ꓡꓳꓹ ꓟ ꓗꓪ ꓣꓳ ꓐꓴ ꓕꓲ ꓘꓳ ꓡꓱꓸꓼ ꓗꓪ ꓙꓳ ꓒꓵꓽˍ ꓟ ꓗꓪ ꓡꓯꓼ ꓟꓽ ꓑꓲꓸˍ ꓟꓲ ꓘꓳꓼ ꓫꓵꓽ ꓟ ꓗꓪ ꓡꓯꓼ ꓫꓵ ꓡꓯꓼ ꓑꓲ ꓬꓰ ꓠꓹ ꓟ ꓐꓱ ꓶ ꓢꓯꓼ ꓕꓵꓼ ꓡꓯ ꓕꓲ ꓐꓯ ꓠꓲꓹ ꓫꓵꓳ ꓟꓽ ꓥ꓿ ꓟꓴꓽ ꓗꓪ ꓕꓳ 23 ꓕꓱ 1 ꓝꓲꓸ ꓗꓪ ꓠꓽ ꓠꓲ ꓮ ꓡꓲ ꓐꓯˍ ꓐꓯ ꓠꓬ ꓮ ꓕꓯ ꓖꓶ ꓠꓲ ꓥ ꓟꓸ ꓟꓲ ꓚ ꓕꓽ ꓕꓱ ꓟ ꓔꓯ ꓮꓽ ꓘꓶꓸ ꓠꓲꓹ ꓘꓪ ꓫꓵ ꓢꓲ ꓐꓱ ꓫꓬ ꓟꓽ ꓥ꓿ ꓡꓯꓼ ꓫꓵ ꓜꓽ ꓜꓲꓼ ꓡꓰ ꓝꓲ ꓡꓯ꓿ ꓟꓴꓽ ꓗꓪ ꓕꓳ 23 ꓕꓱ 1 ꓝꓲꓸ ꓗꓪ ꓠꓬ ꓬꓰ-ꓧꓳ-ꓧꓪ ꓠꓬ ꓮ ꓣꓳ ꓡꓳꓸ ꓒ ꓡꓰ ꓟꓲ ꓥꓪ ꓔꓯ ꓡꓳꓸ ꓙ ꓢꓴ ꓥꓳ꓿ ꓥꓪ ꓠꓬ ꓮꓸ ꓫꓵ ꓟꓽ ꓞꓹ ꓡꓰ ꓥ ꓪ ꓫꓬꓹ ꓧꓪ ꓐꓴ꓿ ꓬꓲ ꓡꓲ ꓡꓳꓸ ꓙ ꓟ ꓑꓶꓸ ꓓꓴ ꓟꓽ ꓥ꓿ ꓟꓽ ꓜꓽ ꓪ ꓕꓲ ꓘꓶꓸ ꓐꓯ ꓟꓽ ꓛꓵ꓿ ꓦꓲ ꓘꓴꓽ ꓗꓪ ꓟꓽ ꓜꓽ ꓟ ꓡꓰ ꓥꓳ꓿ ꓕꓲ ꓠꓬꓲ ꓮ ꓟꓬ ꓧꓪꓹ ꓜꓽ ꓡꓰ ꓜꓽ꓿ ꓮ ꓡꓴꓽ ꓟ ꓗꓪ ꓢꓱ ꓡꓱ ꓫꓵꓽ ꓬꓲ ꓙꓵꓹ ꓟꓽ ꓙꓳ꓿ ꓖꓴ ꓡꓱ ꓫꓵꓽ ꓬꓲ ꓙꓵꓹ ꓟꓽ ꓙꓳ꓿ ꓓꓳ ꓠꓹ ꓟ ꓐꓱ ꓶ ꓬꓲ ꓙꓬ ꓗꓹ ꓗꓪ ꓟꓽ ꓖꓴ ꓬꓰ ꓫꓬꓹ ꓧꓪ ꓐꓴ ꓡꓰ꓿ ꓕꓱ ꓟ ꓠꓬ ꓮꓸ ꓫꓵ ꓑꓶꓸ ꓓꓴ ꓥ꓿ ꓣꓳ ꓔꓯ ꓠꓬꓲ ꓡꓳꓸ ꓗꓪ ꓫꓵꓽ ꓖꓶ ꓔꓬ ꓟ ꓑꓶꓸ ꓓꓴ ꓥ ꓕꓱ ꓡꓱ ꓐꓯ ꓠꓲꓹ ꓫꓵꓳ꓿ ꓮꓽ ꓘꓶꓸ ꓫꓸ ꓢꓴ ꓕꓲ ꓣꓳ ꓟ ꓡꓰ ꓬꓲ ꓙꓬ ꓗꓹ ꓘꓴꓽ ꓗꓪ ꓟꓲ ꓢꓲ ꓠꓲ ꓜꓽ ꓪ ꓓꓻ ꓟ ꓦꓬꓼ ꓠꓬꓲ ꓥ ꓫꓬꓹ ꓧꓪ ꓐꓴ ꓡꓰ꓿ ꓳ ꓟ ꓠꓬ ꓮꓸ ꓫꓵ ꓑꓶꓸ ꓓꓴ ꓥ꓿ ꓪꓴ-ꓢ ꓡꓯꓼ ꓝꓳꓸ ꓘꓴꓽ ꓗꓪ ꓔꓬ ꓟ ꓑꓶꓸ ꓓꓴ ꓠꓬꓲ ꓬꓲ ꓡꓲ ꓡꓳꓸ ꓙ ꓔꓬ ꓟ ꓔꓯ ꓢꓷꓸ ꓡꓰ ꓓꓴ ꓥꓳ꓿ ꓥꓪ ꓠꓬ ꓮꓸ ꓫꓵ ꓟꓽ ꓞꓹ ꓡꓰ ꓥ ꓪ꓿ ꓞꓹ ꓡꓰ ꓓꓴ ꓕꓲ ꓫꓵꓹ ꓟꓽ ꓙꓳ꓿ ꓣꓳ ꓔꓯ ꓞꓹ ꓡꓰ ꓕꓽ ꓠꓲ ꓐꓶꓽ ꓟꓵꓽ ꓗꓪ ꓠꓬꓲ ꓟ ꓑꓶꓸ ꓓꓴ ꓦꓲ ꓞꓹ ꓡꓰ ꓐꓯ ꓡꓰ ꓠꓲ ꓥꓪ ꓙꓽ ꓢꓲ ꓥ ꓫꓬꓹ ꓧꓪ ꓐꓴ ꓡꓰ꓿ ꓖꓳ ꓟ ꓑꓶꓸ ꓓꓴ ꓢꓲ ꓒꓽ ꓡꓰ ꓣꓳ ꓔꓯ ꓡꓳꓸ ꓙ ꓟ ꓕꓱ ꓟ ꓘꓴꓽ ꓠꓯꓸꓼ ꓗꓪ ꓠꓲꓹ ꓘꓪ ꓫꓵ ꓡꓯ ꓕꓲ ꓐꓯ ꓠꓲꓹ ꓫꓵꓳ꓿ ꓟꓴꓽ ꓗꓪ ꓕꓳ 91 ꓕꓱ 1 ꓝꓲꓸ ꓗꓪ ꓠꓽ ꓠꓲ ꓮ ꓡꓲ ꓐꓯ ꓐꓯ ꓠꓬ ꓟꓳꓻ ꓡꓳꓹ ꓬꓰ-ꓢꓴ ꓬꓲ ꓞꓻ ꓗꓴꓸ ꓠꓯꓸꓼ ꓬꓲ ꓞꓻ ꓗꓴꓸ ꓗꓪ ꓔꓬ ꓪ ꓡꓰ ꓢꓴ ꓠꓬ ꓮꓸ ꓫꓵˍ ꓟꓲ ꓐ ꓡ ꓢꓴ ꓬꓲ ꓶꓻ ꓥꓳꓽ ꓗꓪ ꓔꓬ ꓕꓶꓻ ꓡꓰꓳ ꓕꓲ ꓐꓯ ꓔ ꓫꓬꓹ ꓧꓪ ꓐꓴ ꓥ ꓪ꓿ ꓟꓳꓻ ꓡꓳꓹ ꓬꓰ-ꓢꓴ ꓬꓲ ꓞꓻ ꓗꓴꓸ ꓕꓱ ꓟ ꓬꓲ ꓠꓯꓸꓼ ꓗꓪ ꓔꓬ ꓢꓴ ꓞꓳ ꓤ ꓥ ꓕ ꓑꓳꓸ ꓟ ꓠꓬ ꓬꓲ ꓠꓯꓸꓼ ꓗꓪ ꓔꓬ ꓕꓶꓻ ꓡꓰ ꓢꓲ ꓠꓬꓲ ꓟꓲ ꓦꓲ ꓙꓱꓼ ꓡ ꓡꓰ ꓠꓲ ꓬꓲꓻ ꓙꓬ ꓙꓱꓽ ꓡ ꓡꓰ ꓠꓲ ꓮꓸ ꓔꓳꓸ ꓙꓬ ꓡ ꓡꓰ ꓕꓳ ꓥꓳꓽ ꓙꓱꓽ ꓡ ꓟꓲ ꓟꓵꓽ ꓓꓴ ꓡ ꓟꓲ ꓕꓶꓻ ꓓꓻ ꓥ꓿ ꓮꓸ ꓫꓵ ꓪꓴꓸ ꓠꓬ ꓙꓲ-ꓢꓴ ꓣꓳ ꓠꓯꓸꓼ ꓗꓪ ꓔꓬ ꓟ ꓑꓶꓸ ꓓꓴ ꓖꓳ ꓟ ꓑꓶꓸ ꓓꓴ ꓠꓲꓹ ꓘꓪ ꓫꓵꓸ ꓓꓴ ꓟ ꓠꓽ ꓠꓲ ꓕꓱ ꓗꓪ ꓚꓴ ꓜꓳꓽˍ ꓥ꓿ ꓬꓲ ꓶꓻ ꓥꓳꓽ ꓠꓯꓸꓼ ꓗꓪ ꓬꓲ ꓶꓻ ꓥꓳꓽ ꓞꓹ ꓗꓴꓸ ꓗꓪ ꓔꓬ ꓪˍ ꓟ ꓑꓶꓸ ꓓꓴ ꓠꓲ ꓣꓳ ꓔꓯ ꓔꓬ ꓕꓶꓻ ꓡꓰ ꓝꓲˍ ꓟ ꓣꓱꓽ ꓛꓰ ꓖꓶˍ ꓥ ꓐꓯ ꓓꓳ ꓟ ꓔꓯ ꓥ ꓟꓲ ꓕꓽ ꓟꓲ ꓡꓰ ꓝꓲ ꓕꓲ ꓐꓯ ꓠꓲꓹ ꓫꓵꓳ꓿ ꓒꓲ-ꓡꓲ-ꓒꓲ ꓕꓳ 4 ꓕꓱ 7 ꓝꓲ ꓗꓪ ꓠꓬ ꓮ ꓕꓯ ꓥ ꓟꓲ ꓢꓲ ꓒꓽ ꓠꓯꓸꓼ ꓗꓪ ꓗꓹ ꓛꓲ ꓔꓬ ꓗꓹ ꓛꓲ ꓔꓬ ꓥꓪ ꓝꓮꓲ ꓐꓯ ꓥꓳ ꓕꓲ ꓐꓯꓳ ꓕꓱ ꓥ ꓪ꓿ ꓠꓬꓲꓸ ꓠꓬꓲ ꓣꓳ ꓕꓱ ꓡꓱ ꓐꓰ ꓗꓹ ꓛꓲ ꓐ ꓡ ꓟ ꓠꓬ ꓮꓸ ꓫꓵ ꓑꓶꓸ ꓓꓴ ꓥ꓾ ꓢꓲ ꓒꓽ ꓠꓯꓸꓼ ꓗꓪ ꓔꓬ ꓟ ꓑꓶꓸ ꓓꓴ ꓟꓽ ꓥ꓿ ꓢꓲ ꓒꓽ ꓠꓯꓸꓼ ꓗꓪ ꓟꓽ ꓔꓬ ꓟ ꓥꓳ ꓐꓯ ꓕꓽ ꓠꓽ ꓠꓲ ꓠꓬꓲꓸ ꓠꓬꓲ ꓣꓳ ꓐꓴ ꓕꓱ ꓗꓪ ꓜꓲꓼ ꓠꓹ ꓟ ꓐꓱ ꓶ ꓬꓲ ꓔꓶ ꓙꓱꓼ ꓟꓽ ꓙꓳ꓿ ꓪꓽ ꓡꓯꓽ ꓘꓳ ꓧꓳꓹ ꓡꓯꓽ ꓘꓳ ꓢꓲ ꓪꓴ-ꓢ ꓐꓯ ꓘꓶ ꓢꓳ ꓠꓹ ꓟ ꓐꓱ ꓶ ꓔꓶ ꓙꓱꓼ ꓟꓽ ꓙꓳ꓿ ꓫꓬꓹ ꓧꓪ ꓐꓴ ꓖꓳ ꓟ ꓑꓶꓸ ꓓꓴ ꓟꓽ ꓥ꓿ ꓙꓲ-ꓢꓴ ꓠꓯꓸꓼ ꓗꓪ ꓔꓬ ꓟ ꓠꓬ ꓗꓹ ꓛꓲ ꓓꓴ ꓥ ꓐꓯ ꓓꓳ ꓟ ꓔꓯ ꓢꓷꓸ ꓡꓰ ꓝꓲ꓿ ꓖꓳ ꓟ ꓑꓶꓸ ꓓꓴ ꓠꓬꓲ ꓟꓲ ꓠꓯ ꓗꓪ ꓟꓽ ꓐꓳ ꓡ ꓟꓲ ꓠꓲꓹ ꓘꓪ ꓫꓵ ꓢꓲ ꓔꓬ ꓡꓯ꓿ ꓠꓲꓹ ꓘꓪ ꓫꓵ ꓢꓲ ꓠꓲ ꓙꓲ-ꓢꓴ ꓔꓯ ꓡꓳꓸ ꓢꓲ ꓖꓲ ꓡꓯ ꓕꓱ ꓡꓱ ꓐꓯ ꓠꓲꓹ ꓫꓵꓳ ꓟꓽ ꓥ꓿ ꓬꓳ-ꓐꓲ ꓕꓳ 23 ꓕꓱ 10 ꓝꓲꓸ ꓗꓪ ꓮ ꓡꓲ ꓐꓯ ꓐꓯ ꓠꓬ ꓬꓳ-ꓐꓲ ꓠꓽ ꓠꓲ ꓮ ꓡꓲ ꓐꓯ ꓖꓳ ꓡꓱ ꓥ ꓟꓲ ꓥꓪ ꓙꓲˍ ꓟ ꓚꓱꓹ ꓔꓯ ꓬꓲ ꓢꓷꓸˍ ꓡꓳ꓿ ꓥꓪ ꓚꓱꓹ ꓮꓽ ꓙꓵ ꓬꓲ ꓢꓷꓸˍ ꓥ꓿ ꓥꓪ ꓚꓱꓹ ꓮꓽ ꓙꓵ ꓬꓲ ꓢꓷꓸˍ ꓥ꓿ ꓬꓲ ꓡꓰ ꓥꓪ ꓔꓯ ꓤꓹ ꓠꓬꓲ ꓓꓳ ꓡꓰ ꓕꓯ ꓠꓬ ꓥꓪ ꓔꓯ ꓫꓵꓻ ꓫꓬ ꓒꓬꓱꓼ ꓡ ꓝꓲˍ ꓡꓳ ꓕꓲ ꓐꓯ ꓫꓵ ꓥ ꓪ꓿ ꓬꓲ ꓢꓸ ꓙꓵˍ ꓟ ꓟꓸ ꓒ ꓕꓲ ꓣꓳ ꓡꓰ ꓟꓸ ꓟꓲ ꓚ ꓠꓴ ꓔꓯ ꓥ ꓕꓲ ꓧꓶꓸ ꓠꓸ ꓠꓹ ꓠꓬꓲ ꓕꓽ ꓬꓳ-ꓐꓲ ꓢꓸ ꓙꓵˍ ꓟ ꓠꓽ ꓠꓲ ꓟꓽ ꓥ꓿ ꓬꓲ ꓢꓸ ꓙꓵ ꓪꓴꓸ ꓔꓴ ꓕꓽ ꓚꓳ ꓡꓳꓹ ꓬꓰ ꓗꓪ ꓛꓲ ꓕꓽ ꓠꓲ ꓦ ꓐ ꓗꓴꓸ ꓦ ꓡꓰ ꓗꓷˍ ꓥ ꓕꓲ ꓐꓱ ꓫꓵꓽ ꓕꓲ ꓧꓪ ꓐꓯ ꓙꓽ꓿ ꓪꓴꓸ ꓟ ꓠꓲ ꓥ ꓟꓽ ꓥ ꓠꓲ ꓠꓴ ꓪꓽ ꓚ ꓤ ꓠꓯ ꓥꓳ ꓡꓰ꓿ ꓦ ꓐ ꓗꓴꓸ ꓦ ꓐꓯ ꓕꓽ ꓠꓽ ꓠꓲ ꓠꓴ ꓪꓽ ꓙꓳˍ ꓡꓰ ꓬꓲ ꓔꓯ ꓫꓸ ꓙꓵˍ ꓟ ꓡꓰ ꓣꓳ ꓔꓯ ꓫꓸ ꓙꓵ ꓡ ꓕꓽ ꓠꓽ ꓠꓲ ꓗꓴꓸ ꓦ ꓕꓽ ꓐꓯ ꓢꓲ ꓠꓯꓸ ꓖꓶˍ ꓟꓽ ꓥ꓿ ꓮ ꓠꓯ ꓢ ꓠꓬꓲ ꓡꓰ ꓥ ꓡꓯꓽ ꓧꓪ ꓕꓲ ꓑ ꓡꓰ ꓔꓳꓹ ꓟꓽ ꓘꓴˍ꓿ ꓣꓳ ꓗꓳ ꓓꓱꓽ ꓟ ꓗꓪ ꓠꓻ ꓡ ꓖꓲ ꓡ ꓕꓽ ꓠꓯ ꓪꓴꓸ ꓡꓰ ꓗ ꓡ ꓕꓽ ꓠꓲ ꓥ ꓠꓽ ꓠꓲ ꓔꓳꓹ ꓟꓽ ꓖꓲ ꓪꓴꓸ ꓫꓬꓼ ꓠꓯ ꓟꓽ ꓥ꓿ ꓬꓳ-ꓐꓲ ꓠꓽ ꓠꓲ ꓔꓳꓹ ꓖꓲ ꓪꓴꓸ ꓫꓬꓼ ꓠꓯ ꓖꓶˍ ꓡꓰ ꓐꓯ ꓐꓯ ꓕꓽ ꓥꓪ ꓚꓱꓹ ꓮꓽ ꓙꓵ ꓬꓲ ꓢꓷꓸˍ ꓥ꓿ ꓥꓪ ꓔꓯ ꓬꓲ ꓤꓹ ꓠꓬꓲ ꓓꓳ ꓡꓰ ꓠꓬ ꓥꓪ ꓔꓯ ꓫꓵꓻ ꓫꓬ ꓒꓬꓱꓼ ꓡ ꓝꓲˍ꓿ ꓮꓸ ꓫꓵ ꓑꓶꓸ ꓓꓴ ꓪꓴ-ꓢ ꓔꓯ ꓫꓸ ꓟꓴ ꓬꓲ ꓫꓸ ꓟꓴ ꓖꓬ ꓙꓲ-ꓢꓴ ꓡꓰ ꓖꓶ ꓡ ꓟ ꓔꓯ ꓠꓲꓹ ꓘꓪ ꓫꓵˍ ꓟ ꓑꓶꓸ ꓓꓴ ꓥꓳ ꓡꓰ꓿ ꓖꓳ ꓟ ꓡꓰ ꓐꓰ ꓕꓲ ꓡꓰ ꓠꓬꓲꓸ ꓠꓬꓲ ꓣꓳ ꓐꓴ ꓤꓲ ꓦꓬꓼ ꓠꓬꓲ ꓗꓪ ꓔꓳꓹ ꓜꓳꓽ ꓡ ꓕꓯ ꓥ ꓟꓲ ꓬꓳ-ꓐꓲ ꓡꓰ ꓐꓰ ꓜꓲ ꓟꓽ ꓘꓴ ꓐꓯ ꓡꓰ ꓠꓲ ꓣꓳ ꓔꓯ ꓟꓶˍ ꓟ ꓗꓪ ꓚꓳ ꓠꓲꓹ ꓘꓪ ꓫꓵ ꓡꓯ ꓕꓱ ꓡꓱ ꓐꓯ ꓠꓲꓹ ꓫꓵꓳ꓿ ꓫꓬꓹ ꓧꓪ ꓐꓴ ꓕꓲ ꓠꓬꓲ ꓤ ꓢꓯꓸ ꓔꓬ ꓪ ꓟꓲ ꓠꓲꓹ ꓘꓪ ꓫꓵ ꓡꓯ꓿ ꓟꓽ ꓜꓽ ꓟꓽ ꓓꓳ ꓟꓽ ꓔꓬ ꓟ ꓑꓶꓸ ꓓꓴ ꓢꓲ ꓒꓽ ꓠꓯꓸꓼ ꓗꓪ ꓠꓲꓹ ꓘꓪ ꓫꓵ ꓡꓯ ꓕꓱ ꓡꓱ ꓐꓯ ꓠꓲꓹ ꓫꓵ ꓥ ꓟꓽ ꓥ꓿ ꓟꓴꓽ ꓗꓪ ꓕꓳ 139 ꓕꓱ 5 ꓝꓲꓸ ꓗꓪ ꓠꓽ ꓠꓬ ꓡꓰ ꓐꓯˍ ꓐꓯ ꓠꓬ ꓗꓸ ꓠꓯꓸ ꓢꓲ ꓗꓪ ꓐꓰ ꓟꓲꓸ ꓕꓯꓽ ꓢꓲ ꓗꓪ ꓥꓪ ꓔꓯ ꓝꓳꓸ ꓔ ꓖꓶˍ ꓥ꓿ ꓓ-ꓪꓵ ꓡꓰ ꓕꓲ ꓐꓯ ꓕꓱ ꓗꓸ ꓠꓯꓸ ꓢꓲ ꓙꓲ ꓡꓰ ꓙꓰ ꓟꓲꓸ ꓕꓯꓽ ꓢꓲ ꓙꓲ ꓡꓰ ꓙꓰ ꓙꓲ-ꓢꓴ ꓡꓯꓼ ꓚꓳꓸ ꓡꓰ ꓥꓪ ꓔꓯ ꓚꓳꓸ ꓗꓷꓳ ꓕꓲ ꓐꓱ ꓫꓬꓼ ꓠꓯ ꓥꓳ ꓡꓰ꓿ ꓠꓬꓲꓸ ꓠꓬꓲ ꓣꓳ ꓐꓴ ꓢꓯꓸ ꓔꓬ ꓟ ꓤꓲ ꓦꓬꓼ ꓠꓬꓲ ꓠꓬ ꓙꓬ ꓡꓰ ꓠꓲ ꓬꓲ ꓠꓲ ꓡꓯꓼ ꓒꓯꓹ ꓗꓪ ꓣꓳ ꓔꓯ ꓚꓳꓸ ꓔ ꓖꓶˍ ꓥ꓿ ꓢꓴ ꓮ ꓠꓬ ꓗꓪ ꓛꓲ ꓕꓯꓼ ꓢꓲ ꓠꓲ ꓟꓳꓻ ꓓꓳ ꓕꓯ ꓠꓲ ꓫꓸ ꓙꓵ ꓔꓬ ꓟꓲ ꓮ ꓣꓳ ꓗꓷ ꓬꓰˍ ꓟꓲ ꓣꓳ ꓔꓯ ꓬꓲ ꓠꓲ ꓚꓳꓸ ꓙˍ ꓟ ꓣꓱꓽ ꓛꓰ ꓟꓶ ꓡꓰ ꓝꓸ ꓫꓬꓹ ꓧꓪ ꓐꓴ꓿ ꓖꓳ ꓟ ꓠꓽ ꓠꓲ ꓮꓸ ꓫꓵ ꓑꓶꓸ ꓓꓴ ꓥ꓿ ꓓ-ꓪꓵ ꓡꓰ ꓐꓯ ꓪ ꓡꓰ ꓟꓲ ꓕꓯ ꓢ ꓙꓰ ꓡꓰ ꓖꓰ ꓗꓸ ꓠꓯꓸ ꓢ ꓠꓬꓲ ꓡꓰ ꓠꓬ ꓥ ꓔꓯ ꓬꓲ ꓡꓰ ꓚꓳꓸ ꓔ ꓖꓶˍ ꓟ ꓑꓶꓸ ꓓꓴ ꓠꓲ ꓓ-ꓪꓵ ꓢꓲ ꓦꓬꓼ ꓠꓬꓲ ꓕꓽ ꓠꓽ ꓠꓲ ꓟꓶ ꓥ꓿ ꓢꓴ ꓠꓲ ꓖꓼ ꓢꓰꓽ ꓬꓲ ꓪꓵ ꓠꓲ ꓖꓼ ꓢꓰꓽ ꓪ ꓔꓲ ꓢꓳ-ꓡꓳ-ꓟꓳ ꓡꓰ ꓖꓼ ꓪ ꓔꓲ ꓢꓳ-ꓡꓳ ꓡꓰ ꓖꓼ ꓢꓰꓽ ꓟ ꓦꓬꓼ ꓠꓬꓲ ꓬꓲ ꓤ ꓐꓴ ꓡꓰ ꓖꓼ ꓢꓰꓽ ꓟ ꓦꓬꓼ ꓠꓬꓲ ꓔꓳꓹ ꓜꓳꓽˍ ꓟꓬ ꓡꓰ ꓗꓹ ꓬꓲ ꓔꓯ ꓪꓴ-ꓢ ꓠꓲ ꓕꓲ ꓬꓲ ꓧꓳꓽ ꓧꓪ ꓪꓴ-ꓢ ꓠꓲ ꓕꓲ ꓚꓳꓸ ꓔ ꓖꓶˍ ꓟ ꓑꓶꓸ ꓓꓴ ꓠꓲ ꓡꓳꓹ ꓬꓰ ꓕꓽ ꓠꓽ ꓠꓲ ꓙꓵꓽ ꓪ ꓒ ꓐꓲ ꓟꓶ ꓡꓰ ꓢꓴ ꓟ ꓬꓲ ꓥ ꓫꓬꓹ ꓧꓪ ꓐꓴ ꓡꓰ꓿ ꓖꓳ ꓟ ꓑꓶꓸ ꓓꓴ ꓮ ꓡꓲ ꓗꓹ ꓐꓯ ꓠꓬ ꓓ-ꓪꓵ ꓞꓲ ꓤ ꓡꓯꓹ ꓤ ꓗꓪ ꓚꓳ ꓢꓲ ꓒꓽ ꓬꓰ-ꓢꓴ ꓙꓲ-ꓢꓴ ꓡꓰ ꓠꓲ ꓖꓳ ꓗꓪ ꓚꓳ ꓟꓶ ꓡ ꓥ ꓫꓬꓹ ꓧꓪ ꓐꓴ꓿ ꓖꓳ ꓟ ꓡꓰ ꓐꓰ ꓕꓲ ꓡꓰ ꓟꓶ ꓥ꓿ ꓬꓲ ꓫꓸ ꓙꓵˍ ꓟ ꓦꓬꓼ ꓠꓬꓲ ꓔꓳꓹ ꓜꓳꓽˍ ꓟꓲ ꓬꓲ ꓢ ꓟ ꓦꓬꓼ ꓠꓬꓲ ꓔꓳꓹ ꓜꓳꓽˍ ꓟꓲ ꓪ ꓔꓲ ꓙ ꓗꓪ ꓔꓬ ꓠ ꓗꓷ ꓡꓰ ꓥ ꓟꓲ ꓬꓲ ꓠꓽ ꓠꓲꓹ ꓘꓪ ꓫꓵ ꓢꓲ ꓢꓯꓸ ꓔꓬ ꓥ ꓫꓬꓹ ꓧꓪ ꓐꓴ꓿ ꓖꓳ ꓟ ꓡꓰ ꓐꓰ ꓚꓲ ꓛꓬ ꓦꓲ ꓟꓽ ꓙꓳ ꓐꓯ ꓡꓰ ꓥꓪ ꓔ ꓟ ꓦꓲ ꓮꓽ ꓙꓵ ꓠꓬ ꓣꓳ ꓦꓲ ꓥ ꓠꓲꓹ ꓘꓪ ꓫꓵ ꓡꓯ ꓕꓲ ꓐꓯ ꓠꓲꓹ ꓫꓵꓳ꓿ ꓕꓲ ꓠꓬꓲ ꓜꓽ ꓓꓴ ꓙꓳˍ ꓟꓲ ꓠꓲꓹ ꓘꓪ ꓫꓵ ꓢꓲ ꓔꓬ ꓡꓯ ꓕꓲ ꓐꓯ ꓠꓲꓹ ꓫꓵ ꓥ꓿ ꓟꓲ ꓕꓯꓽ ꓢꓲ ꓙꓲ ꓠ ꓗꓷ ꓡꓰ ꓕꓯ ꓧꓪꓸ ꓧꓪ ꓡꓳ ꓬꓰ ꓕꓽ ꓠꓲꓹ ꓘꓪ ꓫꓵ ꓡꓯ꓿ ꓗꓸ ꓠꓯꓸ ꓢꓯꓼ ꓛꓳꓽ ꓡꓰ ꓠꓲ ꓠꓲꓹ ꓘꓪ ꓫꓵ ꓢꓲ ꓠꓲ ꓙꓲ-ꓢꓴ ꓠꓯꓸꓼ ꓗꓪ ꓔꓬ ꓡꓯ ꓕꓲ ꓐꓯ ꓠꓲꓹ ꓫꓵ ꓥ ꓟꓽ ꓥ꓿ ꓖꓳ ꓡꓱ ꓠꓬ ꓡꓰ ꓐꓯ ꓐꓯ ꓠꓬ ꓥꓪ ꓕꓯꓽ ꓢꓲ ꓗꓪ ꓬꓲ ꓡꓯꓼ ꓒꓯꓹ ꓡꓰ ꓚꓰꓹ ꓔ ꓖꓶˍ ꓥ ꓕꓲ ꓐꓱ ꓫꓬꓼ ꓠꓯ ꓓ-ꓪꓵ ꓡꓰ ꓥꓳ ꓡꓰ꓿ ꓮꓽ ꓢꓳ ꓑ 139 ꓕꓱ 5 ꓝꓲ ꓗꓪ ꓗꓸ ꓠꓯꓸ ꓢꓲ ꓗꓪ ꓟꓲ ꓕꓯꓽ ꓢꓲ ꓗꓪ ꓥꓪ ꓔꓯ ꓝꓳꓸ ꓔ ꓖꓶ ꓢꓲ ꓠꓬꓲ ꓥꓪ ꓕꓯꓽ ꓢꓲ ꓗꓪ ꓬꓲ ꓡꓯꓼ ꓒꓯꓹ ꓚꓰꓹ ꓔ ꓖꓶˍ ꓥ ꓕꓱ ꓡꓱ ꓐꓱ ꓫꓬꓼ ꓠꓯ ꓟꓽ ꓥ꓿ ꓥ ꓪ ꓫꓬꓼ ꓧꓪ ꓐꓴ ꓬꓲ ꓡꓰ ꓚꓰꓹ ꓔ ꓖꓶˍ ꓟ ꓟꓽ ꓥ꓾ ꓬꓲ ꓡꓰ ꓡꓳꓸ ꓔ ꓖꓶˍ ꓟ ꓟꓽ ꓥ ꓥꓳ ꓐꓯˍ ꓟ ꓠꓬ ꓕꓲ ꓕꓶˍ ꓟꓲ ꓣꓳ ꓐꓴ ꓢꓯꓸ ꓔꓯ ꓠꓹ ꓟ ꓐꓱ ꓶ ꓕꓽ ꓓꓵꓽ ꓙꓽ ꓟ ꓓꓵꓽ ꓙꓽ ꓐ ꓡꓳ ꓫꓵꓽ ꓬꓲ ꓚꓱꓹ ꓟꓽ ꓙꓳˍ ꓥꓳ ꓡꓰ꓿ ꓟꓲ ꓟꓲ ꓣꓳ ꓒꓱꓽ ꓟꓳꓻ ꓡꓯꓽ ꓘꓳˍ ꓟ ꓕꓱ ꓟ ꓥ ꓟꓲ ꓬꓲ ꓡꓯꓼ ꓒꓯꓹ ꓠꓯꓸꓼ ꓗꓪ ꓝꓳꓸ ꓗꓷˍ ꓟ ꓑꓶꓸ ꓓꓴ ꓬꓲ ꓡꓰ ꓣꓳ ꓔꓯ ꓡꓯꓼ ꓒꓯꓹ ꓡꓰ ꓚꓰꓹ ꓖꓶˍ ꓟ ꓑꓶꓸ ꓓꓴ ꓣꓳ ꓐꓴ ꓟꓳꓻ ꓡꓯꓽ ꓘꓳ ꓢꓲ ꓪꓴ-ꓢ ꓬꓲ ꓐꓯ ꓘꓶ ꓠ ꓠꓹ ꓪ ꓥ ꓕꓱ ꓡꓱ ꓐꓯ ꓠꓲꓹ ꓫꓵꓳ꓿ ꓟ-ꓕꓲ-ꓕꓳ 11 ꓕꓱ 28 ꓝꓲ ꓗꓪ ꓠꓬ ꓢꓯꓼ ꓕꓵꓼ ꓪꓴꓽ ꓧꓶ ꓢꓲ ꓠꓬꓲ ꓶꓻ ꓡꓲꓽ ꓓꓽ ꓟ ꓟꓯꓻ ꓢꓴ ꓥꓪ ꓔꓬ ꓗꓪ ꓡꓯ ꓕꓲ ꓐꓯ ꓕꓱ ꓠꓴ ꓪꓽ ꓮꓽ ꓙꓵ ꓥꓪ ꓔꓬ ꓗꓪ ꓡꓯ꓿ ꓖꓳ ꓡꓱ ꓠꓬ ꓥꓪ ꓡꓰ ꓠꓴ ꓪꓽ ꓔꓯ ꓪꓴꓽ ꓧꓶ ꓠꓽ ꓝꓲˍ ꓥꓳ ꓫꓸ ꓟꓳ ꓟꓽ ꓥ꓿ ꓢꓯꓼ ꓕꓵꓼ ꓪꓴꓽ ꓧꓶˍ ꓐꓯ ꓓꓳ ꓟ ꓠꓽ ꓠꓲ ꓟꓲ ꓠꓯ ꓗꓪ ꓟ ꓶꓻ ꓡꓲꓽ ꓕꓱ ꓟ ꓠꓽ ꓠꓲ ꓮꓽ ꓘꓶꓸ ꓡꓲꓽ ꓣꓳ ꓫꓵꓽ ꓥ ꓫꓬꓹ ꓧꓪ ꓐꓴ꓿ ꓡꓯꓼ ꓫꓵ ꓣꓳ ꓞꓳ ꓟꓳꓽ ꓬꓰ ꓢꓴ ꓡꓯꓼ ꓧꓪ ꓮꓽ ꓘꓶꓸ ꓪꓴꓽ ꓧꓶ ꓥ꓿ ꓤ ꓠꓱ ꓮꓽ ꓟꓬꓹ ꓟꓬꓽ ꓢꓴ ꓥ ꓠꓴ ꓡꓰ ꓐꓰ ꓡꓯꓼ ꓧꓪ ꓮꓽ ꓘꓶꓸ ꓪꓴꓽ ꓧꓶ ꓥ ꓫꓬꓹ ꓧꓪ ꓐꓴ ꓡꓰ꓿ ꓕꓲ ꓕꓲ ꓣꓳ ꓟ ꓐꓱ ꓶ ꓙꓽ ꓖꓶ ꓠ ꓔ꓾ ꓖꓳ ꓕꓲ ꓣꓳ ꓟ ꓐꓱ ꓶ ꓙꓽ ꓖꓶ ꓠ ꓔ꓾ ꓕꓲ ꓧꓪꓹ ꓕꓲ ꓧꓪꓹ ꓠꓬ ꓣꓳ ꓮꓽ ꓐ ꓮ ꓟ ꓫꓵꓽ ꓤ ꓪꓳꓼ ꓤ ꓐꓱ ꓶ ꓓꓵꓽ ꓙꓽ ꓠ ꓔ꓾ ꓖꓳ ꓕꓽ ꓠꓽ ꓠꓲ ꓣꓳ ꓶꓻ ꓡꓲꓽ ꓮꓽ ꓘꓶꓸ ꓡꓲꓽ ꓬꓰ ꓫꓵꓽ ꓧꓪ ꓐꓴ ꓡꓰ꓿ ꓖꓳ ꓟ ꓡꓰ ꓐꓰ ꓕꓲ ꓡꓰ ꓮ ꓡꓲ ꓐꓯˍ ꓐꓯ ꓠꓬ ꓶꓻ ꓡꓲꓽ ꓓꓽ ꓟ ꓟꓯꓻ ꓢꓴ ꓥꓪ ꓔꓬ ꓗꓪ ꓡꓯ꓾ ꓥꓪ ꓡꓰ ꓶꓻ ꓡꓳ ꓡꓰ ꓝꓲˍ ꓥꓳ ꓥ ꓪ꓿ ꓕꓲ ꓠꓬꓲ ꓡꓱꓸꓼ ꓗꓪ ꓣꓳ ꓶꓻ ꓡꓲꓽ ꓗꓷ ꓟ ꓮꓽ ꓙꓵ ꓙꓲ-ꓢꓴ ꓟꓲꓽ ꓙꓬ ꓗꓪ ꓛꓲ ꓡ ꓕꓯ ꓶꓻ ꓡꓳ ꓡꓰꓳ꓿ ꓙꓲ-ꓢꓴ ꓬꓲ ꓐꓯ ꓘꓶ ꓔꓯ ꓘꓳ ꓣꓴ ꓟꓶˍ ꓟ ꓗꓪ ꓚꓳ ꓡꓰ ꓠꓲꓹ ꓟ ꓢ ꓡꓰꓳ꓾ ꓢꓲ ꓡꓲ ꓟ ꓟꓶ ꓡꓰꓳ꓿ ꓢꓲ ꓪꓽ ꓘꓴ ꓦꓲ ꓕꓱ ꓟ ꓗꓪ ꓓꓵꓽ ꓕꓲ ꓖ ꓠꓲ ꓟꓸ ꓟꓲ ꓟꓽ ꓪ ꓠ ꓠꓽ ꓡꓰ ꓢꓲ ꓮ ꓔ ꓐꓯ ꓔ ꓣꓳ ꓠꓲꓹ ꓟ ꓟ ꓮꓽ ꓘꓶꓸ ꓢꓲ ꓡꓲ ꓬꓰ ꓪꓴꓽ ꓧꓶ ꓠꓽ ꓪ ꓬꓰ ꓐꓹ ꓐ ꓔꓯ ꓫꓸ ꓟꓳ ꓠꓲꓹ ꓘꓪ ꓫꓵ ꓡꓯ ꓟꓶ ꓥ꓿ ꓣꓳ ꓡꓰ ꓐꓰ ꓪꓴꓽ ꓧꓶ ꓠꓽ ꓟꓳ ꓪ ꓢꓴ ꓡꓰ ꓮꓸ ꓫꓵ ꓐꓯ ꓖꓴ ꓟꓽ ꓓ꓿ ꓮ ꓠꓲꓹ ꓫꓵ ꓠꓬ ꓥ ꓟꓲ ꓬꓲ ꓠꓬ ꓕꓲ ꓕꓲ ꓑ ꓠꓽ ꓐꓯ ꓡꓰ ꓕꓽ ꓐꓯ ꓢꓲ ꓠꓯ ꓖ ꓮ ꓗꓷ ꓞꓲ ꓗꓹ ꓫꓵ ꓠꓽ ꓟꓴ ꓒ ꓡ ꓢꓲ ꓒꓽ ꓠꓬ ꓪꓽ ꓡꓰ ꓘꓴ ꓠꓬ ꓟꓶ ꓫꓵꓽ ꓧꓪ ꓪ ꓡꓰ ꓳ ꓟ ꓫꓵ ꓑꓶꓸ ꓓꓴ ꓥ ꓟꓲ ꓠꓯ ꓶꓻ ꓡꓲꓽ ꓐꓯ ꓓꓴ ꓟ ꓪꓴꓸ ꓫꓵ ꓔꓯ ꓐꓱ ꓫꓬ ꓠꓯ ꓥꓳ ꓡꓰ꓿ ꓳ ꓟ ꓑꓶꓸ ꓓꓴ ꓠꓲ ꓳ ꓗꓪ ꓚꓳ ꓡꓲ ꓕꓽ ꓠꓬꓲꓸ ꓠꓬꓲ ꓣꓳ ꓐꓴ ꓕꓱ ꓡꓱ ꓒꓬꓱꓽ ꓔꓳꓹ ꓟꓬ ꓔꓳ ꓟꓳꓻ ꓡꓯꓽ ꓘꓳ ꓢꓲ ꓠꓬꓲ ꓪꓴ-ꓢ ꓬꓲ ꓐꓯ ꓘꓶ ꓔꓯ ꓢꓳ ꓪ ꓬꓲ ꓟꓲꓽ ꓙꓬ ꓗꓪ ꓜꓲꓼ ꓡ ꓪ ꓟ ꓕꓱ ꓟ ꓠꓬ ꓢꓲ ꓡꓲ ꓟ ꓥ ꓫꓵꓽ ꓧꓪ ꓐꓴ ꓠꓲꓹ ꓘꓪ ꓫꓵ ꓢꓲ ꓠꓲ ꓟꓽ ꓐꓳ ꓡ ꓟꓲ ꓙꓲ-ꓢꓴ ꓠꓯꓸꓼ ꓗꓪ ꓠꓲꓹ ꓘꓪ ꓫꓵ ꓢꓲ ꓢꓯꓸ ꓔꓬ ꓡꓯ ꓕꓲ ꓐꓯ ꓠꓲꓹ ꓫꓵꓳ꓿ ꓖꓳ ꓡꓱ ꓠꓬꓲ ꓣꓳ ꓠꓲꓹ ꓟ ꓠꓯꓸꓼ ꓗꓪ ꓙꓲ-ꓢꓴ ꓔꓯ ꓥꓳ ꓞꓹ ꓢꓴ ꓕꓲ ꓣꓳ ꓠꓬ ꓟꓶ ꓥ꓿ ꓮꓸ ꓫꓵ ꓬꓲ ꓐ ꓡ ꓟꓯꓸ ꓠꓬ ꓫꓸ ꓟ ꓮꓽ ꓙꓵ ꓔꓯ ꓜꓲꓽ ꓐ ꓡ ꓥ ꓫꓵꓽ ꓧꓪ ꓐꓴ ꓡꓰ ꓥꓳ ꓡꓰ ꓫꓸ ꓓꓴ ꓟ ꓮꓽ ꓙꓵ ꓔꓯ ꓜꓲꓽ ꓐ ꓡ ꓥ꓿ ꓠꓬꓲꓸ ꓠꓬꓲ ꓕꓲ ꓠꓬꓲ ꓡꓱꓸꓼ ꓗꓪ ꓫꓸ ꓗꓷ ꓟ ꓠꓬ ꓮꓽ ꓐꓹ ꓟꓶꓽ ꓘꓶꓽ ꓕꓽ ꓣꓳ ꓟꓲ ꓣꓳ ꓮꓸ ꓫꓵ ꓑꓶꓸ ꓓꓴ ꓙꓲ-ꓢꓴ ꓠꓯꓸꓼ ꓗꓪ ꓣꓳ ꓔꓯ ꓢꓲ ꓡꓲ ꓟ ꓖꓶ ꓟ ꓑꓶꓸ ꓓꓴ ꓙꓲ-ꓢꓴ ꓠꓯꓸꓼ ꓗꓪ ꓣꓳ ꓠꓲꓹ ꓘꓪ ꓫꓵ ꓟ ꓑꓶꓸ ꓓꓴ ꓠꓬꓲ ꓣꓳ ꓔꓯ ꓶꓻ ꓡꓳ ꓡꓰ ꓝꓲˍ ꓥ꓿ ꓖꓳ ꓟ ꓠꓬ ꓮꓸ ꓫꓵ ꓑꓶꓸ ꓓꓴ ꓥ ꓐꓯ ꓙꓲ-ꓢꓴ ꓐꓰ ꓥꓳ ꓞꓹ ꓟ ꓢꓷꓸ ꓡꓰ ꓓꓴ ꓥꓳ ꓐꓯ ꓓꓳ ꓟ ꓔꓯ ꓖꓶ ꓕ ꓟꓲ ꓡꓰ ꓝꓲ ꓕꓱ ꓡꓱ ꓐꓯ ꓠꓲꓹ ꓫꓵꓳ ꓟ ꓥ꓿ ꓖꓳ ꓡꓱ ꓠꓬꓲ ꓟꓴꓽ ꓗꓪ ꓕꓳ ꓶ 46 ꓕꓱ 1 ꓝꓲꓸ 2 ꓝꓲꓸ ꓗꓪ ꓠꓽ ꓠꓬ ꓡꓰ ꓐꓯˍ ꓐꓰ ꓠꓬ ꓪꓴ-ꓢ ꓠꓬ ꓥꓪ ꓢꓸ ꓑꓬ ꓖꓴ ꓐꓰ ꓪꓽ ꓠꓬꓲˍ ꓟ ꓥ ꓡꓳ꓿ ꓥ ꓪꓽ ꓫꓵꓽ ꓧꓪ ꓐꓴ ꓙꓲ-ꓢꓴ ꓠꓯꓸꓼ ꓗꓪ ꓡꓰ ꓢꓸ ꓑꓬ ꓖꓴ ꓙꓳˍ ꓥ꓿ ꓙꓲ-ꓢꓴ ꓠꓯꓸꓼ ꓗꓪ ꓡꓰ ꓪꓽ ꓠꓬꓲ ꓐ ꓡ ꓥ꓿ ꓙꓲ-ꓢꓴ ꓬꓲ ꓪꓽ ꓠꓬꓲˍ ꓟ ꓞꓻ ꓗꓴꓸ ꓠꓯꓸꓼ ꓗꓪ ꓡꓰ ꓔꓬ ꓐ ꓡ ꓥ ꓫꓵꓽ ꓧꓪ ꓐꓴ꓿ ꓖꓳ ꓟ ꓑꓶꓸ ꓓꓴ ꓠꓲ ꓮ ꓡꓲ ꓐꓯˍ ꓐꓰ ꓠꓬ ꓬꓲ ꓠꓬ ꓥꓪ ꓢꓸ ꓟ ꓝꓲꓸ ꓗꓪ ꓢ ꓢꓹ ꓡꓰ ꓬꓰ ꓙ ꓐ ꓡ ꓢꓴ ꓥ ꓐꓯ ꓢꓲ ꓠꓲ ꓟꓴꓽ ꓗꓪ ꓕꓳ ꓶ 46 ꓕꓱ 1 ꓝꓲꓸ 2 ꓝꓲꓸ ꓗꓪ ꓖꓳ ꓡꓱ ꓐꓯ ꓢꓲ ꓣꓳ ꓐꓴ ꓔꓯ ꓟꓸ ꓖꓶ ꓔ ꓡꓳ ꓟꓶ ꓥ꓿ ꓢꓸ ꓟ ꓝꓲꓸ ꓗꓪ ꓧꓪ ꓐ ꓡ ꓢꓴ ꓥ ꓕꓲ ꓐꓯ ꓢ ꓢꓹ ꓧꓪ ꓟꓶ ꓓꓳꓹ ꓫꓬ ꓠꓯ ꓟꓶ ꓥ꓿ ꓕꓲ ꓕꓲ ꓑ ꓠꓽ ꓠꓲ ꓣꓳ ꓧꓪ ꓐꓯ ꓕꓽ ꓠꓽ ꓠꓲ ꓣꓳ ꓫꓸ ꓡ ꓕꓯ ꓣꓳ ꓠꓲꓹ ꓟ ꓟꓽ ꓢ ꓠꓲꓹ ꓟ ꓔꓬ ꓟꓽ ꓢ ꓗꓹ ꓟꓽ ꓛꓲ ꓠꓻ ꓓꓴ ꓔꓳꓹ ꓜꓳꓽ ꓕꓯ ꓐꓹ ꓐꓽꓳ ꓥ ꓠꓻ ꓓꓴ ꓔꓯ ꓢꓲꓽ ꓫꓬ ꓡꓰ ꓝꓲ ꓡꓯ ꓥ ꓠꓴ ꓠꓯꓸꓼ ꓗꓪ ꓢꓲ ꓡꓲ ꓟ ꓖꓶ ꓡꓯ ꓐꓯ ꓕꓽ ꓠꓽ ꓠꓲ ꓣꓳ ꓢ ꓢ ꓬꓲ ꓔꓯ ꓘꓴ ꓓꓰꓽ ꓕꓯ ꓬꓲ ꓡꓰ ꓣꓳ ꓐꓴ ꓔꓯ ꓖꓶ ꓐ ꓡꓳ ꓫꓵꓽ ꓥ꓿ ꓖꓳ ꓖꓳ ꓟ ꓑꓶꓸ ꓓꓴ ꓠꓬꓲ ꓙꓲ-ꓢꓴ ꓔꓯ ꓠꓽ ꓠꓲ ꓢ ꓢꓸ ꓧꓪ ꓟꓶ ꓓꓻ ꓥ꓿ ꓖꓳ ꓟ ꓑꓶꓸ ꓓꓴ ꓠꓬꓲ ꓘꓳ ꓡꓳꓹ ꓟ ꓗꓪ ꓟꓽ ꓧꓪ ꓪ ꓐꓯ ꓟꓽ ꓘꓪ ꓘꓳ ꓫꓵꓽ ꓟ ꓗꓪ ꓕꓱ ꓟꓬ ꓟꓽ ꓞꓲ ꓧꓪ ꓪ ꓡꓰ ꓠꓹ ꓟ ꓐꓱ ꓡꓲ ꓡꓲ ꓢꓯꓼ ꓕꓱ ꓡꓯ ꓕꓲ ꓐꓯ ꓠꓲꓹ ꓫꓵˍ ꓥ꓿ ꓫꓬꓹ ꓧꓪ ꓐꓴ ꓡꓰ ꓝꓸ ꓢꓲ ꓠꓬꓲ ꓟꓴꓽ ꓗꓪ ꓕꓳ ꓶ 46 ꓕꓱ 2 ꓝꓲꓸ ꓗꓪ ꓠꓽ ꓠꓲ ꓮ ꓡꓲ ꓐꓯˍ ꓐꓯ ꓠꓬ ꓟ ꓥ꓿ ꓖꓳ ꓡꓱ ꓠꓬꓲ ꓟꓲ ꓠꓯ ꓑꓶꓸ ꓡꓰˍ ꓟꓲ ꓪꓽ ꓚꓵ ꓪꓽ ꓚꓵ ꓠꓬ ꓡꓳ ꓘꓴꓽ ꓠꓯꓸꓼ ꓗꓪ ꓡꓳ ꓘꓴꓽ ꓗꓪ ꓡꓳ ꓘꓴꓽ ꓬꓲ ꓡꓴꓽ ꓐꓱ ꓠꓯꓸꓼ ꓗꓪ ꓓꓵꓽ ꓡꓰˍ ꓟꓲ ꓥꓪ ꓟꓽ ꓙꓳ ꓡꓰ ꓕꓲ ꓐꓯˍ ꓕꓲ ꓥ ꓪ꓿ ꓫꓬꓹ ꓧꓪ ꓐꓴ ꓟꓲ ꓠꓯ ꓗꓪ ꓟ ꓫꓵꓽ ꓪ ꓡꓰ ꓗꓹ ꓡꓰ ꓗꓹ ꓮ ꓡꓲ ꓐꓬ ꓡꓰ ꓡꓲ ꓐꓬ ꓡꓰ ꓟꓲ ꓠꓯ ꓬꓯꓼ ꓑꓶꓸ ꓡꓰ ꓑꓶꓸ ꓬꓰ ꓕꓲ ꓠꓬꓲ ꓕꓲ ꓠꓬꓲ ꓑꓶꓸ ꓡꓰ ꓠꓬ ꓥꓳ ꓓꓯ ꓟꓲ ꓠꓯ ꓕꓱ ꓟ ꓠꓽ ꓠꓲ ꓥꓳ ꓡꓰ꓿ ꓪꓴꓸ ꓖꓳ ꓡꓱ ꓥ ꓟꓲ ꓙꓲ-ꓢꓴ ꓠꓯꓸꓼ ꓗꓪ ꓣꓳ ꓑꓶꓸ ꓡꓰˍ ꓟ ꓠꓽ ꓠꓲ ꓙꓲ-ꓢꓴ ꓔꓯ ꓧꓪ ꓪ ꓟ ꓑꓶꓸ ꓓꓴ ꓙꓲ-ꓢꓴ ꓔꓯ ꓧꓪ ꓟ ꓗꓪ ꓡꓯꓼ ꓕꓲ ꓡꓯꓼ ꓕꓲ ꓙꓰ ꓔꓬ ꓟ ꓑꓶꓸ ꓓꓴ ꓠꓲꓹ ꓘꓪ ꓫꓵ ꓓꓴ ꓥ ꓕꓱ ꓡꓱ ꓐꓯ ꓠꓲꓹ ꓫꓵ ꓥ ꓟꓶ ꓥ꓿ ꓝꓮꓲ ꓢꓲ ꓠꓬꓲ ꓟꓴꓽ ꓗꓪ ꓕꓳ 55 ꓕꓱ 22 ꓝꓲꓸ ꓗꓪ ꓮ ꓡꓲ ꓐꓯˍ ꓐꓯ ꓠꓬ ꓠꓴ ꓶꓻ ꓬꓰ ꓧꓳꓽ ꓧꓪꓽ ꓔꓯ ꓡꓱꓸ ꓗꓷ ꓖꓶ ꓠꓯꓹ ꓡꓳ ꓙꓳ꓿ ꓠꓴ ꓶꓻ ꓬꓰ ꓧꓳꓽ ꓧꓪꓽ ꓔꓯ ꓡꓱꓸ ꓗꓷ ꓖꓶ꓿ ꓠꓬꓲꓸ ꓠꓬꓲ ꓣꓳ ꓠꓯꓸꓼ ꓗꓪ ꓮꓸ ꓫꓵ ꓶꓻ ꓟꓯꓻ ꓦ ꓥ꓿ ꓠꓲꓹ ꓫꓸ ꓟꓬ ꓫꓸ ꓓꓴ ꓥ꓾ ꓓꓵꓽ ꓙꓽ ꓪꓴꓽ ꓧꓶ ꓓꓴ ꓥ꓾ ꓥ ꓠꓬ ꓠꓻ ꓓꓴ ꓒꓬꓽ ꓓꓴ ꓥ꓿ ꓠꓴ ꓠꓯꓸꓼ ꓗꓪ ꓜꓳꓽˍ ꓟ ꓶꓻ ꓡꓰ ꓮꓽ ꓙꓵ ꓠꓬ ꓙꓲ-ꓢꓴ ꓠꓯꓸꓼ ꓗꓪ ꓡꓯꓼ ꓙꓱ ꓗꓷ ꓕꓲ ꓐꓯˍ ꓟ ꓥ꓿ ꓖꓳ ꓡꓱ ꓢꓲ ꓬꓲ ꓠꓴ ꓔꓯ ꓔꓳꓹ ꓔ ꓖꓶˍ ꓥꓳ꓿ ꓬꓲ ꓠꓬ ꓙꓲ-ꓫꓬ-ꓢꓴ ꓔꓯ ꓮ ꓕꓯˍ ꓟꓲ ꓟꓽ ꓙꓲ ꓡꓰ ꓝꓲ꓿ ꓟꓽ ꓙꓲ ꓝꓲˍ ꓟꓽ ꓟꓽ ꓧꓶꓸ ꓝꓲˍ꓿ ꓕꓲ ꓙꓵꓹ ꓤ ꓟꓲ ꓠꓴ ꓔꓯ ꓔꓳ ꓟꓽ ꓗꓷ ꓡꓰ ꓝꓲ꓿ ꓥꓳ ꓡꓰ ꓕꓲ ꓙꓵꓹ ꓤ ꓟꓲ ꓣꓳ ꓔꓯ ꓮ ꓔꓳ ꓟꓽ ꓗꓷ ꓡꓰ ꓝꓲ꓿ ꓣꓳ ꓔꓯ ꓮ ꓕꓯ ꓥ ꓟꓲ ꓬꓲ ꓙꓵꓻ ꓥ ꓕ ꓑꓳꓸ ꓗꓪ ꓠꓬꓲ ꓡꓳꓸ ꓗꓪ ꓫꓵ ꓢꓴ ꓥ ꓐꓯ ꓓꓴ ꓟ ꓟꓴ ꓗꓪ ꓕꓳ ꓶ 55 ꓕꓱ 22 ꓝꓲꓸ ꓗꓪ ꓣꓳ ꓔꓯ ꓟꓸ ꓖꓶ ꓡ ꓥ꓿ ꓖꓳ ꓟ ꓑꓶꓸ ꓓꓴ ꓣꓳ ꓖꓳ ꓟ ꓔꓯ ꓣꓳ ꓢꓲ ꓡꓯꓼ ꓫꓵ ꓦ ꓫꓵ ꓣꓳ ꓡꓯ ꓐꓯ ꓠꓲꓹ ꓫꓵꓳ꓿ ꓣꓳ ꓟ ꓕꓳ ꓶ 4 ꓕꓱ 25 ꓝꓲꓸ ꓗꓪ ꓠꓬ ꓡꓰ ꓐꓯ ꓐꓯ ꓠꓬ ꓬꓰ-ꓢꓴ ꓔꓯ ꓠꓬ ꓣꓳ ꓛ ꓖꓴ ꓑꓶꓸ ꓓꓴ ꓡꓯꓼ ꓙꓳ ꓗꓷ ꓢꓲ ꓠꓬꓲ ꓣꓳ ꓔꓯ ꓙꓵꓻ ꓫꓬꓹ ꓟ ꓚꓬꓹ ꓟꓶ ꓠꓹ ꓟ ꓐꓱ ꓶ ꓢꓯꓸ ꓬꓲꓼ ꓡ ꓝꓲˍ ꓟ ꓥ ꓕꓱ ꓡꓱ ꓐꓯˍ ꓕꓱ ꓥ ꓪ꓿ ꓫꓬꓹ ꓧꓪ ꓐꓴ ꓙꓲ-ꓢꓴ ꓙꓳˍ ꓟ ꓑꓶꓸ ꓓꓴ ꓣꓳ ꓢꓯꓸ ꓔꓯ ꓪ ꓥ꓿ ꓙꓲ-ꓢꓴ ꓣꓳ ꓔꓯ ꓣꓳ ꓐꓱ ꓶ ꓡꓯꓼ ꓙꓱ ꓗꓷ ꓡ ꓟ ꓑꓶꓸ ꓓꓴ ꓣꓳ ꓛ ꓖꓴ ꓮꓽ ꓙꓵ ꓟ ꓐꓱ ꓶ ꓡꓯꓼ ꓙꓱ ꓖꓶ ꓡ ꓟ ꓑꓶꓸ ꓓꓴ ꓣꓳ ꓙꓵꓻ ꓫꓬꓹ ꓟ ꓚꓬꓹ ꓟꓶ ꓡꓰꓳ꓿ ꓫꓬꓹ ꓧꓪ ꓐꓴ ꓥ ꓪ꓿ ꓖꓳ ꓟ ꓑꓶꓸ ꓓꓴ ꓠꓲ ꓣꓳ ꓙꓵꓻ ꓫꓬꓹ ꓟ ꓠꓲꓹ ꓟ ꓡꓰ ꓠꓲꓹ ꓡꓶꓸ ꓢꓲꓽ ꓡꓶꓸˍ ꓟ ꓠꓲꓹ ꓟ ꓡꓰ ꓘꓳꓼ ꓫꓵꓽ ꓘꓴ ꓠꓯꓸꓼ ꓗꓪ ꓠꓲꓹ ꓟ ꓡꓶꓸ ꓢꓲ ꓓꓴꓽ ꓬꓰ ꓡꓯ ꓕꓱ ꓡꓱ ꓐꓯ ꓠꓲꓹ ꓫꓵˍ ꓥ꓿ ꓡꓶꓸ ꓟꓽ ꓜꓳꓽ ꓟ ꓮꓽ ꓙꓵ ꓔꓯ ꓡꓯꓼ ꓫꓵ ꓫꓬꓹ ꓔꓱꓹ ꓡꓯ꓾ ꓡꓯꓼ ꓫꓵ ꓡꓶꓸ ꓢꓲ ꓠꓬꓲ ꓦ ꓠꓯꓸꓼ ꓗꓪ ꓠꓲꓹ ꓘꓪ ꓫꓵˍ ꓟ ꓡꓰ ꓡꓯꓼ ꓫꓵ ꓖꓰ ꓡꓯ ꓕꓱ ꓡꓱ ꓐꓯ ꓠꓲꓹ ꓫꓵꓳ꓿ ꓕꓲ ꓒꓲ-ꓕꓲ-ꓕꓳ 5 ꓕꓱ 7 ꓝꓲꓸ ꓗꓪ ꓠꓽ ꓠꓲ ꓮ ꓡꓲ ꓐꓯˍ ꓐꓰ ꓠꓬ ꓠꓴ ꓪꓽ ꓜꓽ ꓢ ꓟ ꓮꓽ ꓙꓵ ꓪꓴ-ꓢ ꓔꓯ ꓡꓱꓸ ꓗꓷ ꓖꓶ ꓠꓯꓹ ꓡꓳ꓿ ꓮ ꓡꓲꓳ ꓐꓯ ꓠꓬ ꓠꓴ ꓪꓽ ꓔꓯ ꓬꓲ ꓜꓽ ꓗꓪ ꓥꓳ ꓥ ꓪ꓿ ꓫꓬꓹ ꓧꓪ ꓐꓴ ꓣꓳ ꓜꓽ ꓢ ꓟ ꓮꓽ ꓙꓵ ꓜꓽ ꓫꓸ ꓗꓷ ꓟ ꓮꓽ ꓙꓵ ꓐꓰ ꓠꓬꓲꓸ ꓟꓲ ꓜꓽ ꓫꓸ ꓔꓬ ꓟ ꓮꓽ ꓙꓵ ꓙꓲ-ꓢꓴ ꓔꓯ ꓡꓯꓼ ꓙꓳ ꓖꓶ ꓡꓯ ꓕꓱ ꓡꓱ ꓐꓯ ꓠꓲꓹ ꓫꓵ ꓥ ꓟꓽ ꓥ꓿ ꓣꓳ ꓜꓽ ꓫꓸ ꓟ ꓮꓽ ꓙꓵ ꓙꓲ-ꓢꓴ ꓔꓯ ꓡꓯꓼ ꓙꓳ ꓖꓶ ꓕ ꓠꓽ ꓠꓲ ꓬꓲ ꓡꓰ ꓣꓳ ꓔꓯ ꓜꓽ ꓗꓪ ꓥꓳ꓿ ꓬꓲ ꓠꓲꓹ ꓜꓽ ꓐꓬ ꓗꓪ ꓟ ꓕꓲ ꓞꓲꓼ ꓟꓽ ꓠꓳ ꓬꓲ ꓫꓵꓽ ꓧꓪ ꓐꓴ꓿ ꓖꓳ ꓟ ꓑꓶꓸ ꓓꓴ ꓠꓲ ꓬꓲ ꓙꓽ ꓗꓪ ꓟ ꓔꓯ ꓘꓳ ꓣꓴ ꓢꓲ ꓠꓬꓲ ꓠꓲꓹ ꓘꓪ ꓫꓵ ꓢꓲ ꓠꓬꓲ ꓙꓲ-ꓢꓴ ꓔꓯ ꓡꓳꓸ ꓢꓲ ꓖꓰ ꓡꓯ ꓕꓱ ꓡꓱ ꓐꓯ ꓠꓲꓹ ꓫꓵ ꓥ ꓟꓽ ꓥ꓿ ꓬꓲ-ꓡꓲ-ꓟꓲ ꓕꓳ 33 ꓕꓱ 30 ꓗꓪ ꓠꓬ ꓡꓰ ꓐꓯ ꓐꓯ ꓡꓯ꓾ ꓥꓪ ꓔꓯ ꓘꓴ ꓓꓰ ꓡꓯ꓿ ꓖꓳ ꓡꓱ ꓠꓬ ꓥꓪ ꓠꓴ ꓪꓽ ꓔꓯ ꓔꓳꓹ ꓔ ꓖꓶ ꓢꓲ ꓠꓬꓲ ꓠꓴ ꓟꓽ ꓢꓷꓸ ꓟ ꓮꓽ ꓘꓶꓸ ꓪꓴꓽ ꓡꓳ ꓫꓵꓽ꓾ ꓮꓽ ꓘꓶꓸ ꓪꓴꓽ ꓡꓳ ꓫꓵꓽ ꓟꓽ ꓥ꓾ ꓫꓸ ꓡꓳ ꓫꓵꓽ ꓥ ꓠꓴ ꓔꓯ ꓟꓳꓸ ꓖꓶ ꓥꓳ ꓕꓲ ꓐꓯ ꓕꓱ ꓥ ꓪꓽ ꓫꓵꓽ ꓧꓪ ꓐꓴ ꓟꓽ ꓥ꓿ ꓮ ꓡꓲ ꓐꓯ ꓐꓯ ꓬꓲ ꓔꓯ ꓘꓴ ꓓꓰ ꓕꓲ ꓖꓼ ꓡꓳ ꓫꓬ ꓠꓯ ꓠꓴ ꓫꓸ ꓔ ꓓꓴ ꓟ ꓮꓸ ꓫꓵ ꓥ꓾ ꓠꓴ ꓬꓲ ꓫꓸ ꓔꓬ ꓟ ꓮꓸ ꓫꓵ ꓥ꓾ ꓮꓽ ꓙꓵ ꓬꓲ ꓔꓯ ꓡꓯꓼ ꓙꓱ ꓖꓶ ꓕꓯ ꓬꓲ ꓡꓰ ꓣꓳ ꓔꓯ ꓟꓳꓸ ꓖꓶ ꓡ ꓥꓳ ꓕꓱ ꓡꓱ ꓐꓯ ꓟ ꓡꓰ ꓐꓰ ꓕꓲ ꓡꓰ ꓣꓳ ꓶꓻ ꓡꓰ ꓟ ꓮꓽ ꓙꓵ ꓙꓲ-ꓢꓴ ꓠꓯꓸꓼ ꓗꓪ ꓡꓯꓼ ꓙꓱ ꓖꓶ ꓗꓷ ꓡꓯ ꓕꓱ ꓡꓱ ꓐꓯ ꓠꓲꓹ ꓫꓵ ꓥ꓿ ꓟꓴꓽ ꓗꓪ ꓕꓳ 50 ꓕꓱ 15 ꓝꓲ ꓗꓪ ꓡꓰ ꓐꓯ ꓐꓯ ꓠꓬ ꓢ ꓟ ꓦꓬꓼ ꓠꓬꓲ ꓗꓪ ꓥꓪ ꓔꓯ ꓘꓴ ꓓꓰ ꓡꓯ ꓕꓲ ꓐꓯ ꓕꓱ ꓢ ꓟ ꓦꓬꓼ ꓠꓬꓲ ꓗꓪ ꓥꓪ ꓔꓯ ꓘꓴ ꓓꓰ ꓡꓯ꓿ ꓮ ꓣꓳ ꓫꓸ ꓟ ꓕꓲ ꓫꓸ ꓟ ꓮ ꓡꓲ ꓐꓯ ꓡ ꓥ ꓢꓲ ꓥ ꓟꓽ ꓫꓸ ꓔ ꓡꓯ ꓥ ꓪ ꓥ ꓟꓽ ꓥ꓿ ꓫꓸ ꓟꓽ ꓫꓸ ꓔ ꓖꓳ ꓡꓱ ꓥ ꓟꓲ ꓫꓸ ꓡꓳ ꓫꓵꓽ ꓔꓳꓹ ꓜꓳꓽ ꓕꓯ ꓠꓲꓹ ꓟ ꓕꓽ ꓙꓬ ꓡꓰ ꓝꓲ ꓠꓲꓹ ꓘꓪ ꓫꓵ ꓗꓴꓸ ꓠꓹ ꓟ ꓐꓱ ꓶ ꓬꓲꓼ ꓠꓬꓲꓸ ꓖꓴ ꓫꓵꓽ ꓥ ꓕꓲ ꓐꓯ ꓠꓲꓹ ꓫꓵ ꓟꓽ ꓥ꓿ ꓥꓪ ꓔꓯ ꓘꓴ ꓓꓰ ꓠꓯꓹ ꓡꓳ ꓙꓳ꓿ ꓥꓪ ꓠꓬ ꓬꓲ ꓔꓯ ꓔ ꓙ ꓥꓳ꓿ ꓖꓳ ꓡꓱ ꓠꓬꓲ ꓠꓴ ꓠꓬ ꓥꓪ ꓔꓯ ꓓꓳꓹ ꓟꓳꓻ ꓐ ꓡ ꓟ ꓞꓳ ꓤ ꓒꓱꓼ ꓡ ꓥꓳ ꓙꓳ꓿ ꓥꓳ ꓡꓰ ꓥ ꓪ꓿ ꓙꓲ-ꓢꓴ ꓔꓯ ꓘꓳ ꓣꓴ ꓫꓸ ꓟ ꓮꓽ ꓙꓵ ꓬꓲ ꓔꓯ ꓡꓯꓼ ꓙꓱ ꓖꓶ ꓗꓷ ꓕꓽ ꓠꓽ ꓠꓲ ꓣꓳ ꓫꓸ ꓟ ꓶꓻ ꓕꓱ ꓟ ꓔꓯ ꓡꓳꓹ ꓬꓰ ꓔꓯ ꓮ ꓡꓲ ꓗ ꓡ ꓙꓲ-ꓢꓴ ꓔꓯ ꓟꓬꓱ ꓓꓳꓽ ꓖꓶ ꓐ ꓡ ꓥ꓾ ꓙꓲ-ꓢꓴ ꓔꓯ ꓓꓳꓹ ꓟꓳ ꓐ ꓡ ꓥ꓾ ꓫꓱꓸ ꓖꓶ ꓐ ꓡ ꓥ ꓫꓬꓹ ꓧꓪ ꓐꓴ ꓡꓰ꓿ ꓳ ꓟ ꓑꓶꓸ ꓓꓴ ꓟꓽ ꓥ꓿ ꓘꓳ ꓡꓳ ꓗꓪ ꓕꓲ ꓘꓳ ꓡꓱꓸꓼ ꓗꓪ ꓮ ꓠꓬ ꓫꓸ ꓙꓵ ꓗꓷˍ ꓟꓲ ꓮ ꓠꓬ ꓪꓴꓽ ꓧꓶ ꓡꓲꓽ ꓗꓷˍ ꓟꓲ ꓙꓲ-ꓢꓴ ꓔꓯ ꓡꓯꓼ ꓙꓱ ꓖꓶ ꓗꓷˍ ꓕꓯ ꓣꓳ ꓕꓱ ꓡꓱ ꓐꓰ ꓬꓲ ꓔꓯ ꓬꓲ ꓟꓲꓽ ꓙꓬ ꓗꓪ ꓓꓳꓹ ꓟꓳ ꓐ ꓡ ꓟ ꓕꓱ ꓟ ꓠꓽ ꓠꓲ ꓮꓽ ꓘꓶꓸ ꓒꓵꓽ ꓓꓴ ꓟ ꓥ ꓳ꓿ ꓣꓳ ꓠꓲꓹ ꓘꓪ ꓫꓵ ꓐ ꓡ ꓟ ꓠꓽ ꓠꓲ ꓕꓱ ꓗꓪ ꓚꓳ ꓥ ꓐꓯ ꓓꓴ ꓟ ꓔꓯ ꓢꓷꓸ ꓡꓰ ꓝꓲ ꓟꓽ ꓥ꓿ ꓖꓳ ꓡꓱ ꓠꓬꓲ ꓙꓲ-ꓢꓴ ꓠꓯꓸꓼ ꓗꓪ ꓙꓳˍ ꓟ ꓕꓱ ꓟ ꓠꓬ ꓮꓸ ꓫꓵ ꓡꓰ ꓙꓳˍ ꓐꓯ ꓔ ꓢꓲ ꓡꓲ ꓟ ꓗꓹ ꓛꓲ ꓟ ꓕꓱ ꓟ ꓡꓰ ꓙꓳˍ ꓫꓬꓹ ꓧꓪ ꓐꓴ ꓠꓱ ꓑ ꓟꓽ ꓙꓳˍ ꓥꓳ ꓡꓰ꓿ ꓙꓲ-ꓢꓴ ꓠꓯꓸꓼ ꓗꓪ ꓠꓽ ꓠꓲ ꓢꓲ ꓡꓲ ꓟ ꓐꓰ ꓗꓹ ꓛꓲ ꓟ ꓡꓰ ꓙꓳ ꓫꓬꓹ ꓠꓯ ꓚꓵ ꓚꓵ ꓥꓳ ꓫꓬꓹ ꓧꓪ ꓐꓴ ꓡꓰ꓿ ꓢꓲ ꓡꓲ ꓟ ꓗꓹ ꓛꓲ ꓟ ꓠꓽ ꓠꓲ ꓠꓱ ꓑ ꓧꓪ ꓪ ꓟꓽ ꓓ꓿ ꓕꓲ ꓐꓱ ꓓꓵꓽ ꓙ ꓠꓬꓲ ꓕꓽ ꓠꓲ ꓥ ꓑꓮꓲ ꓕꓲ ꓣꓳ ꓬꓰ ꓕꓽ ꓠꓽ ꓠꓲ ꓥ ꓐꓱ ꓗꓹ ꓛꓲ ꓡ ꓥꓳ꓾ ꓢꓲ ꓡꓲ ꓟ ꓙꓳ ꓡ ꓥꓳ꓾ ꓥ ꓠꓲꓹ ꓟ ꓢꓲ ꓡꓲ ꓤ ꓗꓹ ꓬꓰ ꓥꓳ ꓓꓵꓽ ꓙ ꓥ꓿ ꓚꓵ ꓚꓵ ꓠꓽ ꓠꓲ ꓒꓱ ꓡ ꓟꓽ ꓓ ꓫꓬꓹ ꓧꓪ ꓐꓴ ꓡꓰ ꓟꓬ ꓢꓲ ꓟꓳꓸ ꓓ ꓟ ꓠꓽ ꓠꓲ ꓣꓳ ꓐꓱ ꓶ ꓗꓹ ꓛꓲ ꓓꓴ ꓟꓽ ꓥ꓿ ꓢꓲ ꓡꓲ ꓟ ꓖꓶ ꓟꓽ ꓐ ꓡ꓿ ꓖꓪ ꓑꓶꓸ ꓓꓴ ꓠꓲ ꓢꓲ ꓡꓲ ꓟ ꓖꓶ ꓐ ꓡ ꓟ ꓮꓽ ꓙꓵ ꓠꓽ ꓠꓲ ꓙꓲ-ꓢꓴ ꓠꓯꓸꓼ ꓗꓪ ꓡꓰ ꓙꓳˍ ꓥ ꓫꓬꓹ ꓧꓪ ꓐꓴ ꓕꓱ ꓡꓱ ꓐꓯ ꓠꓲꓹ ꓫꓵꓳ ꓟꓽ ꓥ꓿ ꓖꓳ ꓡꓱ ꓠꓬꓲ ꓠꓬꓲꓽ ꓘꓳ ꓡꓱ ꓕꓱ ꓕꓳ ꓶ ꓗꓴꓸ ꓕꓱ ꓦꓰꓼ ꓞꓲ ꓗꓪ ꓠꓽ ꓠꓲ ꓙꓲˍ ꓟ ꓟꓬꓱꓽ ꓥ ꓕ ꓑꓳꓸ ꓗꓪ ꓠꓴ ꓪꓽ ꓔꓯ ꓐꓲ ꓡꓶꓽ ꓡꓰ ꓝꓲˍ ꓥꓳ ꓥ ꓪ ꓫꓬꓹ ꓧꓪ ꓐꓴ ꓡꓰ꓿ ꓠꓬꓲ ꓟꓲ ꓓꓴꓽ ꓙꓽ ꓠꓬꓲ ꓢꓲ ꓟꓬꓱꓽ ꓟꓽ ꓬꓰ ꓢꓴ ꓡꓰ ꓠꓲ ꓮꓸ ꓫꓵ ꓐꓯ ꓖꓴ ꓟꓽ ꓓ꓾ ꓟꓽ ꓬꓲ ꓡꓲ ꓜꓽ ꓪ ꓔꓬ ꓢꓴ ꓮꓸ ꓫꓵ ꓐꓯ ꓖꓴ ꓟꓽ ꓓ꓿ ꓮꓸ ꓫꓵ ꓑꓶꓸ ꓓꓴ ꓥ꓿ ꓙꓲˍ ꓟ ꓟꓬꓱꓽ ꓕꓱ ꓙꓲˍ ꓟ ꓟꓬꓱꓽ ꓥ ꓕ ꓑꓳꓸ ꓠꓬ ꓠꓴ ꓪꓽ ꓔꓯ ꓖꓶ ꓐꓲ ꓡꓰ ꓝꓲˍ ꓥꓳ꓾ ꓠꓴ ꓪꓽ ꓔꓯ ꓐꓲ ꓡꓰ ꓝꓲˍ ꓥꓳ ꓐꓯˍ ꓟ ꓡꓰ ꓐꓰ ꓕꓲ ꓡꓰ ꓟꓴ ꓥ꓿ ꓣꓳ ꓠꓯꓸꓼ ꓗꓪ ꓓꓵꓽ ꓡ ꓟ ꓙꓳˍ ꓟ ꓮꓽ ꓙꓵ ꓠꓽ ꓠꓲ ꓐꓲ ꓮ ꓡꓲ ꓐꓯ ꓐꓯ ꓠꓽ ꓙꓲˍ ꓓꓴ ꓟ ꓙꓳ ꓙꓳ ꓙꓲˍ ꓓꓴ ꓟ ꓙꓳ ꓙꓳ ꓕꓲ ꓠꓬꓲ ꓡꓰ ꓕꓲ ꓠꓬꓲ ꓟꓴ ꓥ꓿ ꓡꓯꓼ ꓡ ꓗꓪ ꓚꓳ ꓟꓶꓽ ꓘꓶꓽ ꓟꓲ ꓬꓰ ꓔ ꓓꓶ꓾ ꓟꓲ ꓬꓰ ꓖꓴ ꓗꓪ ꓚꓳ ꓢ ꓘꓪ ꓚꓳ ꓠꓯꓼ ꓠꓯꓼ ꓟꓶꓽ ꓕꓴ ꓡꓯꓼ ꓡ ꓔ ꓓꓶ꓾ ꓣꓳ ꓐꓱ ꓶ ꓠꓽ ꓙꓲˍ ꓟ ꓡꓰ ꓥ ꓫꓬꓹ ꓧꓪ ꓪ ꓡꓰ ꓥꓶˍ ꓟ ꓟꓽ ꓔꓳ ꓙꓳ꓿ ꓮꓸ ꓫꓵ ꓑꓶꓸ ꓓꓴ ꓙꓲ-ꓢꓴ ꓠꓯꓸꓼ ꓗꓪ ꓢꓲ ꓡꓲ ꓟ ꓙꓳˍ ꓟ ꓑꓶꓸ ꓓꓴ ꓖꓳ ꓟ ꓖꓳ ꓡꓱ ꓥ ꓐꓯ ꓓꓴ ꓟ ꓟꓸ ꓖꓶ ꓠꓲꓹ ꓫꓵꓳ꓿ ꓟꓴꓽ ꓗꓪ ꓕꓳ ꓶ 108 ꓕꓱ 12 ꓝꓲꓸ ꓗꓪ ꓠꓽ ꓠꓲ ꓙꓵꓽ ꓞꓳ ꓜꓴ ꓢꓴ ꓔꓯ ꓔꓳꓹ ꓠꓹ ꓟ ꓬꓲꓼ ꓙ ꓡꓳ ꓕꓲ ꓐꓯ ꓔ꓿ ꓕꓱ ꓟ ꓠꓽ ꓠꓲ ꓓ-ꓪꓵ ꓫꓱꓸ ꓖꓶˍ ꓟ ꓟꓴꓽ ꓗꓪ ꓥ ꓫꓬꓹ ꓧꓪ ꓐꓴ ꓡꓰ ꓬꓲ ꓔꓯ ꓞꓳ ꓜꓴ ꓢꓴ ꓮꓽ ꓙꓵ ꓔꓯ ꓬꓲ ꓞꓲ ꓬꓲ ꓧꓳꓽ ꓧꓪ ꓪꓴ-ꓢ ꓡꓰ ꓔꓳꓹ ꓙ ꓖꓶˍ ꓥ꓿ ꓖꓳ ꓡꓱ ꓢꓲ ꓠꓬꓲ ꓮ ꓡꓲꓳ ꓐꓯ ꓠꓬ ꓞꓳ ꓤ ꓬꓰˍ ꓟ ꓔꓯ ꓬꓲ ꓖꓳ ꓞꓳ ꓤ ꓡꓰ ꓬꓲ ꓙˍ ꓟ ꓮꓽ ꓙꓵ ꓠꓽ ꓠꓲ ꓬꓲ ꓖꓳ ꓥ ꓙꓳ ꓫꓬꓹ ꓧꓪ ꓐꓴ꓿ ꓙꓲ-ꓢꓴ ꓠꓯꓸꓼ ꓗꓪ ꓠꓽ ꓙꓲ-ꓢꓴ ꓔꓯ ꓠꓽ ꓠꓲ ꓟꓶ ꓥ ꓬꓲ ꓙ ꓡ ꓟ ꓙꓳˍ꓿ ꓞꓳ ꓤ ꓗꓳ ꓡꓳ ꓗꓪ ꓠꓽ ꓠꓲ ꓮ ꓡꓲ ꓗꓹ ꓐꓯ ꓠꓬ ꓞꓳ ꓤ ꓡꓰ ꓬꓲ ꓙ ꓟ ꓮꓽ ꓙꓵ ꓠꓽ ꓬꓲ ꓖꓳ ꓥ ꓐꓯ ꓫꓵ꓿ ꓠꓲꓸ ꓟꓲ ꓠꓴ ꓔꓯ ꓬꓲ ꓙ ꓐ ꓡ ꓟꓲ ꓢ ꓠꓯ ꓠꓴ ꓔꓯ ꓬꓲ ꓙ ꓟꓽ ꓐ ꓡ ꓫꓬꓹ ꓧꓪ ꓐꓴ꓿ ꓳ ꓟ ꓑꓶꓸ ꓓꓴ ꓠꓲ ꓪꓽ ꓪꓴꓽ ꓘꓳꓹ ꓠ ꓔ ꓓꓴ ꓠꓲ ꓙꓲ-ꓢꓴ ꓠꓯꓸꓼ ꓗꓪ ꓡꓰ ꓙꓳˍ ꓥ ꓕꓱ ꓡꓱ ꓐꓯ ꓠꓲꓹ ꓫꓵꓳ ꓟꓽ ꓥ꓿ ꓥꓳ ꓙꓳ ꓕꓳ ꓶ 3 ꓕꓱ 56 ꓝꓲꓸ ꓗꓪ ꓠꓬ ꓡꓰ ꓐꓯˍ ꓐꓯ ꓠꓬ ꓠꓴ ꓪꓽ ꓕꓲ ꓠꓲꓹ ꓟ ꓡꓱꓸꓼ ꓬꓰ ꓧꓳꓽ ꓧꓪꓽ ꓔꓯ ꓦ ꓡꓱ꓿ ꓠꓴ ꓚꓲ ꓛꓬ ꓢꓷꓸ ꓠꓲꓹ ꓔꓯ ꓪꓽ ꓪꓴꓽ ꓕꓽ ꓘꓳꓹ ꓕꓱ ꓡꓱ ꓐꓯˍ ꓕꓱ꓿ ꓕꓱ ꓟ ꓠꓽ ꓠꓲ ꓥꓪ ꓝꓲꓸ ꓥꓳ ꓙꓳ ꓕꓳ ꓶ 3 ꓕꓱ 5 ꓝꓲꓸ ꓗꓪ ꓕꓱ ꓡꓱ ꓐꓯˍ ꓥ꓿ ꓠꓴ ꓪꓽ ꓕꓲ ꓠꓲꓹ ꓟ ꓡꓱꓸꓼ ꓬꓰ ꓧꓳꓽ ꓧꓪꓽ ꓪꓴ-ꓢ ꓔꓯ ꓦ ꓡꓱ꓿ ꓠꓴ ꓚꓲ ꓛꓬ ꓔꓯ ꓪꓽ ꓪꓴꓽ ꓕꓽ ꓘꓳꓹ꓾ ꓠꓴ ꓚꓲ ꓛꓬ ꓢꓷꓸ ꓠꓲꓹ ꓔꓯ ꓪꓽ ꓪꓴꓽ ꓕꓽ ꓘꓳꓹ ꓘꓳꓹ ꓕꓲ ꓐꓯꓳ ꓕꓱ ꓥ ꓪꓽ ꓫꓬꓹ ꓧꓪ ꓐꓴ꓿ ꓣꓳ ꓢꓷꓸ ꓠꓲꓹ ꓔꓯ ꓪꓽ ꓪꓴꓽ ꓘꓳꓹ ꓢꓲ ꓠꓬꓲ ꓢꓯꓸ ꓔꓬ ꓕꓽ ꓠꓽ ꓠꓲ ꓮ ꓡꓲ ꓗꓹ ꓐꓯ ꓠꓯ ꓠꓲꓹ ꓟ ꓟ ꓪ ꓜꓲ ꓟꓴ ꓡ ꓪ ꓜꓲ ꓟꓴ ꓡ ꓢꓴ ꓠꓯꓸ ꓘꓪ ꓞꓰꓻ ꓠꓲꓹ ꓟꓽ ꓫꓸ ꓥꓳ ꓡꓰ ꓬꓲ ꓐꓶꓽ ꓬꓲ ꓐꓶꓽ ꓓꓯ ꓟꓳꓸ ꓢꓴ ꓮ ꓠꓯ ꓫꓬꓹ ꓧꓪ ꓪ ꓡꓰ ꓐꓯ ꓕꓽ ꓕꓲ ꓧꓪ ꓧꓪ ꓪꓴꓸ ꓡꓰ ꓔꓲ ꓗꓹ ꓬꓰ ꓚ ꓫꓸ ꓪ ꓕꓱ ꓡ ꓥꓳ ꓐꓯ ꓠꓲꓹ ꓢꓴ ꓕꓽ ꓢ ꓧꓪ ꓡꓰ ꓡꓰ ꓥꓳ ꓡꓰ ꓪꓴꓸ ꓟ ꓠꓽ ꓠꓲ ꓥ ꓫꓵꓽ ꓟ ꓠꓯ ꓠꓴ ꓪꓽ ꓫꓵꓽ ꓠꓽ ꓠꓲ ꓪꓴꓸ ꓡꓰ ꓔꓬ ꓟꓽ ꓔ ꓥꓳ ꓡꓰ꓿ ꓪꓴꓸ ꓟ ꓖꓶ ꓡꓯꓼ ꓫꓵ ꓫꓬꓹ ꓑꓱ ꓔꓬ ꓟꓽ ꓛꓵ ꓡꓯꓼ ꓫꓵ ꓘꓳ ꓫꓵ ꓗꓪ ꓠꓽ ꓠꓲ ꓬꓲ ꓐꓶ ꓫꓬꓹ ꓑꓱ ꓓꓴ ꓥꓳ ꓐꓯ ꓓꓴ ꓟ ꓟꓽ ꓥ꓿ ꓢꓷꓸ ꓠꓲꓹ ꓕꓱ ꓟ ꓔꓯ ꓖꓶ ꓪꓽ ꓪꓴꓽ ꓘꓳꓹ ꓟꓽ ꓓ꓿ ꓠꓴ ꓚꓱꓹ ꓥꓪ ꓕ ꓑꓳꓸ ꓗꓪ ꓬꓲ ꓔꓯ ꓤꓶꓸ ꓕꓲ ꓐꓯꓳ ꓕꓱ ꓮꓽ ꓙꓵ ꓬꓲ ꓔꓯ ꓤꓶꓸ ꓠꓴ ꓔ꓿ ꓮ ꓔ ꓐꓯ ꓕꓽ ꓠꓲ ꓥ ꓠꓽ ꓠꓲ ꓬꓰ ꓟꓽ ꓙꓳˍ ꓟ ꓥ ꓠꓽ ꓠꓲ ꓟꓽ ꓙꓲˍ ꓟ ꓥ ꓢꓷꓸ ꓠꓲꓹ ꓙꓳˍ ꓓꓴ ꓟ ꓮꓽ ꓙꓵ ꓠꓽ ꓠꓲ ꓙꓲ-ꓢꓴ ꓥ ꓔꓯ ꓖꓴˍ ꓓꓴ ꓟ ꓥ ꓐꓯ ꓓꓴ ꓟ ꓠꓽ ꓠꓲ ꓕꓱ ꓡꓱ ꓐꓯ ꓢꓲ ꓠꓲ ꓬꓲ ꓟꓲꓽ ꓙꓬ ꓗꓪ ꓤꓶꓸ ꓠ ꓔ ꓖꓶ ꓘꓹ ꓓꓴ ꓟꓽ ꓥ ꓕꓱ ꓡꓱ ꓐꓯˍ ꓥ꓿ ꓬꓲ ꓠꓬ ꓠꓴ ꓜ ꓖꓴ ꓔꓯ ꓖꓴ ꓟꓳꓸ ꓖꓶ ꓢꓴ ꓥ ꓕꓲ ꓐꓱ ꓫꓬꓼ ꓠꓯ ꓥ ꓪ꓿ ꓬꓲ ꓧꓳꓽ ꓧꓪꓽ ꓪꓴ-ꓢ ꓡꓰ ꓖꓴ ꓟꓳꓸ ꓖꓶˍ ꓟ ꓟꓽ ꓥ ꓥꓳ ꓐꓯ ꓠꓬ ꓠꓴ ꓕꓲ ꓑꓹ ꓤ ꓟꓲ ꓢꓯꓸ ꓔꓬ ꓟꓽ ꓐ ꓡ ꓫꓬꓼ ꓧꓪ ꓐꓴˍ ꓡꓰ꓿ ꓪꓴꓸ ꓟꓽ ꓑꓶꓸ ꓓꓴ ꓠꓲ ꓙꓲ-ꓢꓴ ꓡꓰ ꓖꓴ ꓟꓳꓸ ꓖꓶˍ ꓟ ꓘꓴꓽ ꓠꓯꓸꓼ ꓗꓪ ꓠꓲꓹ ꓘꓪ ꓫꓵ ꓢꓲ ꓠꓬꓲ ꓙꓲ ꓡꓯ ꓕꓱ ꓡꓱ ꓐꓯ ꓠꓲꓹ ꓫꓵꓳ ꓫꓬꓼ ꓧꓪ ꓐꓴ꓿ ꓬꓲ-ꓡꓲ-ꓟꓲ ꓕꓳ 17 ꓕꓱ 7 ꓝꓲꓸ ꓗꓪ ꓠꓽ ꓠꓲ ꓮ ꓡꓲ ꓐꓯˍ ꓐꓯ ꓕꓽ ꓬꓲ ꓧꓳꓽ ꓧꓪꓽ ꓔꓯ ꓦ ꓡꓱ ꓢꓴˍ ꓐꓰ ꓬꓲ ꓧꓳꓽ ꓧꓪꓽ ꓠꓯꓸꓼ ꓗꓪ ꓦ ꓡꓱ ꓖꓴ ꓬꓰ ꓢꓴ ꓠꓽ ꓶꓼ ꓙꓳ ꓫꓱꓹ ꓙꓳˍ ꓡꓳ ꓕꓲ ꓐꓯ ꓔ꓿ ꓖꓳ ꓟ ꓑꓶꓸ ꓓꓴ ꓮ ꓡꓲ ꓬꓰ ꓠ ꓗꓹ ꓣꓳ ꓠꓽ ꓠꓲ ꓬꓲ ꓧꓳꓽ ꓧꓪꓽ ꓔꓯ ꓦ ꓡꓱ ꓬꓲ ꓠꓯꓸꓼ ꓗꓪ ꓔꓬ ꓖꓳ ꓕꓯ ꓬꓲ ꓔꓯ ꓦ ꓡꓱ ꓖꓳ ꓕꓯ ꓠꓽ ꓠꓲ ꓶꓼ ꓞꓳ ꓫꓱꓹ ꓞꓳ ꓢꓴ ꓒꓱ ꓡ ꓥꓳ꓿ ꓠꓬꓲꓸ ꓠꓬꓲ ꓕꓱ ꓗꓪ ꓜꓲꓽ ꓞꓹ ꓢꓴ ꓮꓽ ꓙꓵ ꓢꓴ ꓠꓽ ꓠꓲ ꓶꓼ ꓞꓳ ꓫꓱꓹ ꓞꓳ ꓢꓴ ꓡꓰ ꓥ ꓫꓬꓼ ꓧꓪ ꓐꓴ꓿ ꓕꓱ ꓟ ꓕꓯꓽ ꓢ ꓶꓼ ꓞꓳ ꓫꓱꓹ ꓞꓳ ꓡ ꓠꓹ ꓟ ꓐꓱ ꓶ ꓙꓲ-ꓢꓴ ꓠꓯꓸꓼ ꓗꓪ ꓦ ꓡꓱ ꓐꓳ ꓢꓲ ꓠꓲꓹ ꓘꓪ ꓫꓵꓽ ꓢꓲ ꓢꓯꓸ ꓔꓬ ꓡꓯ ꓕꓱ ꓡꓱ ꓬꓲꓼ ꓠꓬꓲꓸ ꓖꓶ ꓠꓲꓹ ꓫꓵ ꓥ꓿ ꓝꓸ ꓢꓲ ꓠꓬꓲ ꓬꓲ-ꓡꓲ-ꓟꓲ ꓕꓳ ꓶ 29 ꓕꓱ 11 ꓝꓲꓸ ꓗꓪ ꓠꓬ ꓡꓰ ꓐꓯˍ ꓐꓯ ꓠꓬ ꓬꓲ ꓧꓳꓽ ꓧꓪꓽ ꓠꓬ ꓥꓳ ꓡꓳꓸ ꓓꓴˍ ꓐꓰ ꓢꓲ ꓡꓲ ꓟ ꓖꓶ ꓢꓴ ꓥ ꓕꓲ ꓐꓯ ꓕꓱ꓿ ꓬꓲ ꓧꓳꓽ ꓧꓪꓽ ꓠꓬ ꓥꓳ ꓡꓳꓸ ꓓꓴˍ ꓐꓰ ꓢꓲ ꓡꓲ ꓟ ꓖꓶ ꓢꓴ ꓥ ꓙꓳ ꓫꓬꓹ ꓧꓪ ꓐꓴ ꓥ ꓪ꓿ ꓥꓳ ꓡꓳꓸ ꓓꓴ ꓚꓵ ꓟ ꓠꓲꓹ ꓫꓵ ꓥ꓿ ꓙꓲ-ꓢꓴ ꓐꓰ ꓕꓲ ꓪꓽ ꓔꓬ ꓪ ꓠꓹ ꓟ ꓐꓱ ꓶ ꓬꓲ ꓗꓴꓷꓼ ꓗꓪ ꓓꓵꓽ ꓡꓰ ꓠꓹ ꓟ ꓐꓱ ꓶ ꓥꓳ ꓕꓱ ꓡꓱ ꓐꓯ ꓥ꓿ ꓪ ꓕꓽ ꓠꓽ ꓠꓲ ꓢꓲ ꓡꓲ ꓟ ꓖꓶ ꓢꓴ ꓠꓬꓲꓸ ꓠꓬꓲ ꓢꓴ ꓫꓸ ꓙꓵˍ ꓡꓰ ꓠꓲ ꓣꓳ ꓐꓴ ꓢꓲ ꓡꓲ ꓔꓬ ꓪ ꓥ꓿ ꓟꓵꓽ ꓘꓳ ꓮ ꓟꓬ ꓘꓶ ꓛꓲ ꓘꓹ ꓡ ꓟꓲ ꓣꓳ ꓐꓱ ꓶ ꓠꓽ ꓠꓲ ꓮ ꓕꓯ ꓥ ꓟꓲ ꓣꓱꓽ ꓟ ꓡꓳꓼ ꓟꓽ ꓗꓷ ꓡꓰ ꓝꓲ ꓕꓱ ꓟ ꓠꓽ ꓠꓲ ꓙꓲ-ꓢꓴ ꓠꓯꓸꓼ ꓗꓪ ꓙꓳˍ ꓓꓴ ꓟ ꓥꓳ꓿ ꓬꓲꓻ ꓧꓳꓽ ꓧꓪꓽ ꓪꓴ-ꓢ ꓠꓯꓸꓼ ꓗꓪ ꓙꓳˍ ꓓꓴ ꓟ ꓥꓳ꓿ ꓣꓳ ꓔꓯ ꓮ ꓡꓲ ꓗꓹ ꓐꓰ ꓠꓬ ꓥꓶˍ ꓟ ꓕꓲ ꓫꓵꓽ ꓥꓶˍ ꓟ ꓬꓰ ꓖꓶ ꓠꓹ ꓟ ꓐꓱ ꓬꓲꓻ ꓧꓳꓽ ꓧꓪꓽ ꓪꓴ-ꓢ ꓕꓲ ꓫꓵꓽ ꓡꓰ ꓟꓽ ꓓꓵꓽ ꓙ ꓕꓱ ꓡꓱ ꓐꓯˍ ꓐꓷˍ ꓕꓱ ꓥ ꓪ꓿ ꓚꓵ ꓚꓵ ꓬꓲ ꓤ ꓬꓲ ꓠꓱ ꓔꓯ ꓠꓽ ꓠꓲ ꓙꓲˍ ꓓꓴ ꓟ ꓬꓰ ꓖꓶ ꓠꓹ ꓟ ꓐꓱ ꓶ ꓡꓰ ꓥ꓿ ꓮꓸ ꓫꓵ ꓑꓶꓸ ꓓꓴ ꓐꓯ ꓠꓬ ꓣꓳ ꓠꓲ ꓣꓳ ꓘꓴ ꓟꓽ ꓗꓴꓸ ꓓ ꓣꓳ ꓠꓲ ꓘꓳ ꓟꓽ ꓗꓴꓸ ꓓ ꓓꓴ ꓟ ꓡꓰ ꓥꓳ꓿ ꓣꓳ ꓘꓳ ꓣꓴ ꓟꓽ ꓗꓴꓸ ꓓꓴ ꓟ ꓡꓰ ꓥꓳ꓿ ꓣꓳ ꓐꓱ ꓶ ꓠꓽ ꓠꓲ ꓮꓽ ꓘꓶꓸ ꓙꓲˍ ꓓꓴ ꓟ ꓙꓲ-ꓢꓴ ꓠꓲ ꓖꓶ ꓠꓹ ꓟ ꓐꓱ ꓶ ꓥ꓿ ꓥꓶˍ ꓟ ꓬꓰ ꓠꓹ ꓟ ꓟꓽ ꓓꓵꓽ ꓙꓽ ꓐꓯˍ ꓟ ꓡꓰ ꓐꓰ ꓕꓲ ꓡꓰ ꓣꓳ ꓐꓱ ꓶ ꓙꓲˍ ꓟ ꓘꓳ ꓣꓴ ꓠꓹ ꓟ ꓐꓱ ꓶ ꓙꓲ-ꓢꓴ ꓠꓯꓸꓼ ꓗꓪ ꓬꓲ ꓔꓯ ꓦ ꓡꓱ ꓢꓲ ꓠꓲ ꓬꓲ ꓡꓰ ꓖꓶ ꓡ ꓟ ꓔꓯ ꓠꓲꓹ ꓘꓪ ꓫꓵ ꓢꓲ ꓠꓲ ꓘꓳ ꓣꓴ ꓡꓯ ꓕꓱ ꓡꓱ ꓐꓯ ꓠꓲꓹ ꓫꓵ ꓫꓬꓹ ꓧꓪ ꓐꓴ꓿ ꓮ ꓟ ꓠꓬꓲ ꓘꓳ ꓡꓱ ꓕꓳ ꓕꓳ ꓶ 1 ꓕꓱ 3 ꓝꓲꓸ ꓗꓪ ꓠꓽ ꓠꓬ ꓡꓰ ꓐꓯˍ ꓐꓯ ꓠꓬ ꓬꓰ-ꓢꓴ ꓣꓳ ꓢꓲ ꓒꓽ ꓬꓰ-ꓢꓴ ꓙꓲ-ꓢꓴ ꓬꓲ ꓐꓹ ꓐ ꓐꓰ ꓬꓲ ꓪꓴ-ꓢ ꓠꓬ ꓶꓼ ꓞꓳ ꓫꓱꓹ ꓞꓳˍ ꓡꓳ꓾ ꓶꓼ ꓙꓳ ꓫꓱꓹ ꓙꓳˍ ꓡꓳ ꓕꓲ ꓐꓯꓳ ꓥ ꓪ ꓫꓬꓹ ꓧꓪ ꓐꓴ ꓡꓰ꓿ ꓙꓲ-ꓢꓴ ꓠꓯꓸꓼ ꓗꓪ ꓡꓰ ꓶꓼ ꓞꓳ ꓫꓱꓹ ꓞꓳˍ ꓟ ꓙꓳˍ ꓥ꓿ ꓖꓳ ꓟ ꓑꓶꓸ ꓓꓴ ꓠꓬ ꓮ ꓡꓲ ꓐꓯ ꓐꓯ ꓠꓬ ꓬꓲ ꓫꓱꓸ ꓤ ꓠꓲꓹ ꓙꓳˍ ꓟ ꓐꓰ ꓙꓳˍ ꓟ ꓐꓰ ꓠꓲꓹ ꓗꓴ ꓟꓬ ꓗꓴ ꓖꓶˍ ꓟ ꓮ ꓕꓯ ꓥ ꓟꓲ ꓙꓳ ꓢꓴ ꓥ ꓕꓱ ꓡꓱ ꓐꓯˍ ꓥ ꓫꓬꓹ ꓧꓪ ꓐꓴ ꓡꓰ ꓥꓳ꓿ ꓖꓳ ꓟ ꓑꓶꓸ ꓓꓴ ꓠꓲ ꓝꓲ ꓓꓴ ꓒꓳ-ꓡꓳ ꓔꓯ ꓮ ꓡꓲ ꓐꓯ ꓖꓶˍ ꓐꓯ ꓠꓬ ꓝꓲ ꓓꓴ ꓒꓳ-ꓡꓳ ꓔꓯ ꓟ ꓥ ꓢꓲ ꓒꓽ ꓡꓰ ꓮ ꓡꓲ ꓐꓯˍ ꓐꓯ ꓠꓬ ꓥꓪ ꓣꓱꓽ ꓛꓰ ꓠꓬ ꓠꓴ ꓐꓱ ꓶ ꓡꓳˍ ꓥꓳ ꓕꓱ ꓡꓱ ꓐꓯˍ ꓥ ꓫꓬꓹ ꓧꓪ ꓐꓴ꓿ ꓥꓪ ꓐꓱ ꓶ ꓠꓬ ꓥꓪ ꓣꓱꓽ ꓛꓰ ꓠꓬ ꓠꓴ ꓐꓱ ꓶ ꓡꓳˍ ꓥꓳ ꓥ ꓪ꓿ ꓠꓬꓲꓸ ꓠꓬꓲ ꓙꓲ-ꓢꓴ ꓬꓲ ꓣꓱꓽ ꓛꓰ ꓠꓬ ꓣꓳ ꓐꓱ ꓶ ꓮ ꓕꓯ ꓥ ꓟꓲ ꓡꓳˍ꓿ ꓠꓬꓲꓸ ꓠꓬꓲˍ ꓟꓲ ꓡꓳˍ꓾ ꓮꓽ ꓠꓬꓲ ꓫꓵ ꓠꓬꓲˍ ꓟꓲ ꓡꓳˍ꓾ ꓕꓱ ꓡꓱ ꓖꓳ ꓑꓳꓸ ꓥ ꓟꓲ ꓡꓳˍ ꓥ ꓫꓬꓹ ꓧꓪ ꓐꓴ ꓡꓰ꓿ ꓣꓳ ꓔꓯ ꓮꓽ ꓔꓳ ꓟꓽ ꓗꓷ ꓡꓰ ꓝꓲ ꓐꓯ ꓓꓳ ꓟ ꓕꓱ ꓡꓱ ꓐꓯ ꓠꓲꓹ ꓫꓵ ꓥ꓿ ꓖꓳ ꓟ ꓑꓶꓸ ꓓꓴ ꓠꓲ ꓢꓲ ꓒꓽ ꓡꓰ ꓥꓪ ꓣꓱꓽ ꓛꓰ ꓠꓬ ꓠꓴ ꓐꓱ ꓶ ꓡꓳˍ ꓥꓳ ꓐꓯˍ ꓟ ꓡꓰ ꓐꓰ ꓕꓲ ꓡꓰ ꓣꓳ ꓐꓴ ꓥ ꓟꓲ ꓬꓲ ꓡꓰ ꓖꓶ ꓡ ꓟ ꓣꓱꓽ ꓛꓰ ꓑꓶꓸ ꓓꓴ ꓡꓳˍ ꓟ ꓚꓬꓹ ꓢꓲ ꓠꓲ ꓠꓲꓹ ꓘꓪ ꓫꓵ ꓡꓯ ꓕꓱ ꓡꓱ ꓐꓯ ꓠꓲꓹ ꓫꓵ ꓥ꓿ ꓬꓲ ꓟꓶꓽ ꓕꓲ ꓝꓲꓸ ꓟꓸ ꓟꓲ ꓟꓯ ꓠꓲ ꓒꓲ-ꓡꓲ-ꓒꓲ ꓕꓳ ꓶ 4 ꓕꓱ 11 ꓝꓲꓸ ꓗꓪ ꓐꓰ 14 ꓝꓲꓸ ꓔ ꓓꓶꓽ ꓟꓯ ꓠꓲ ꓥꓪ ꓠꓬ ꓣꓱꓽ ꓟꓽ ꓡꓳꓽ ꓠꓬꓲ ꓐꓯ ꓡꓳ ꓟꓽ ꓥ꓿ ꓮ ꓡꓲꓳ ꓐꓯ ꓠꓬ ꓥꓪ ꓮ ꓡꓲ ꓗꓪ ꓔꓬ ꓟꓲ ꓠꓲꓹ ꓘꓪ ꓫꓵ ꓠꓹ ꓟ ꓥꓪ ꓢꓳ ꓟꓶ ꓡꓰꓳ꓿ ꓣꓱꓽ ꓟꓽ ꓡꓳꓽˍ ꓟ ꓗꓪ ꓮ ꓡꓲ ꓐꓰ ꓞꓳ ꓜꓳ ꓠꓯꓹ ꓟ ꓐꓰ ꓠꓯꓹ ꓟ ꓥꓪ ꓢꓷꓸˍ ꓡꓳ꓿ ꓣꓱꓽ ꓖꓴ ꓟꓽ ꓓ ꓟ ꓗꓪˍ ꓟꓲ ꓮ ꓡꓲ ꓞꓳ ꓜꓳ ꓠꓯꓹ ꓟ ꓥꓪ ꓢꓷꓸˍ ꓡꓳ꓿ ꓐꓳ ꓡ ꓥ ꓟꓲ ꓟꓶꓼ ꓡ ꓥ ꓟꓲ ꓮꓽ ꓟꓬꓹ ꓙꓳˍ ꓟꓲ ꓮꓸ ꓔꓲꓸ ꓤ ꓡꓰ ꓙꓳˍ ꓟꓲ ꓮ ꓡꓲ ꓗꓷ ꓡꓰˍ ꓟꓲ ꓮꓸ ꓫꓵ ꓗꓪˍ ꓟꓲ ꓮ ꓡꓲ ꓐꓰ ꓞꓳ ꓜꓳ ꓠꓹ ꓟ ꓚꓵ ꓘꓶꓽ ꓕꓱ ꓟ ꓥꓪ ꓢꓳ ꓟꓶ ꓡꓰꓳ꓿ ꓥꓪ ꓔꓯ ꓢꓯꓼ ꓧꓳꓽ ꓖꓶ ꓡ ꓢꓴ ꓠꓯꓸꓼ ꓗꓪ ꓥꓪ ꓮꓸ ꓫꓵˍ ꓟꓲ ꓬꓰ ꓐ ꓡ ꓡꓳ꓿ ꓖꓳ ꓡꓱ ꓥ ꓟꓲ ꓥꓪ ꓫꓸ ꓙꓵˍ ꓟ ꓗꓪ ꓠꓴ ꓪꓽ ꓑꓯꓹ ꓡꓯꓽ ꓘꓳˍ ꓟ ꓠꓬ ꓠꓴ ꓪꓽ ꓙꓲˍ ꓟ ꓬꓰˍ ꓟ ꓥ ꓡꓳ ꓥ ꓪ꓿ ꓝꓲ ꓓꓴ ꓒꓳ-ꓡꓳ ꓡꓰ ꓐꓯˍ ꓟ ꓐꓯ ꓘꓶ ꓕꓱ ꓟ ꓖꓶ ꓠꓲ ꓮꓽ ꓘꓶꓸ ꓦ ꓢꓯꓼ ꓣꓳ ꓙꓳ ꓙꓳˍ ꓮꓸ ꓫꓵ ꓐꓯ ꓠꓬ ꓫꓸ ꓡ ꓟꓲ ꓐꓳ ꓡ ꓟꓲ ꓥꓪ ꓞꓳ ꓜꓳ ꓠ ꓗꓹ ꓟ ꓮꓽ ꓙꓵ ꓥꓪ ꓢꓳ ꓟꓶ ꓡꓰꓳ ꓕꓱ ꓡꓱ ꓐꓯ ꓥ ꓫꓬꓹ ꓧꓪ ꓐꓴ꓿ 13 ꓝꓲꓸ ꓗꓪ ꓠꓽ ꓡꓰ ꓐꓯ ꓥꓪ ꓔꓯ ꓢꓯꓼ ꓧꓳꓽ ꓖꓶ ꓡ ꓢꓴ ꓠꓯꓸꓼ ꓗꓪ ꓥꓪ ꓮꓸ ꓫꓵˍ ꓟꓲ ꓬꓰ ꓐ ꓡ ꓥ ꓪ ꓫꓬꓹ ꓧꓪ ꓐꓴ ꓡꓰ꓿ ꓙꓲ-ꓢꓴ ꓡꓰ ꓢꓯꓼ ꓧꓳꓽ ꓖꓶˍ ꓟ ꓟꓽ ꓥ ꓥꓳ ꓐꓯ ꓑꓸ ꓕꓯ ꓠꓬ ꓠꓴ ꓮ ꓟꓬ ꓢꓯꓼ ꓕꓵꓼˍ ꓥ ꓟꓲ ꓬꓲ ꓖꓳ ꓥ꓿ ꓖꓳ ꓟ ꓑꓶꓸ ꓓꓴ ꓠꓴ ꓠꓯꓸꓼ ꓗꓪ ꓙꓳˍ ꓟ ꓮꓽ ꓙꓵ ꓔꓯ ꓠꓲꓹ ꓘꓪ ꓫꓵ ꓢꓲ ꓠꓲ ꓦ ꓗꓪ ꓡꓯꓼ ꓫꓵ ꓖꓲ ꓡꓯ꓿ ꓙꓲ-ꓢꓴ ꓠꓯꓸꓼ ꓗꓪ ꓡꓯꓼ ꓫꓵ ꓕꓶꓻ ꓡꓰ ꓝꓲ ꓡꓯ ꓕꓱ ꓡꓱ ꓐꓯ ꓠꓲꓹ ꓫꓵꓳ꓿ ꓖꓳ ꓟ ꓑꓶꓸ ꓓꓴ ꓟꓽ ꓣꓳ ꓐꓴ ꓮꓸ ꓫꓵ ꓗꓪ ꓥ ꓟꓲ ꓒꓱꓼ ꓡ ꓟ ꓫꓵꓽ ꓪꓴ ꓥ ꓕ ꓑꓳꓸ ꓗꓪ ꓙꓲ-ꓢꓴ ꓔꓯ ꓡꓯꓼ ꓙꓱ ꓢꓲ ꓬꓲ ꓠꓯꓸꓼ ꓗꓪ ꓢꓲ ꓡꓲ ꓟ ꓐꓰ ꓗꓹ ꓛꓲ ꓟ ꓔꓯ ꓧꓪ ꓢꓲ ꓠꓲ ꓠꓲꓹ ꓘꓪ ꓫꓵ ꓢꓲ ꓠꓲ ꓙꓲ-ꓢꓴ ꓟꓽ ꓡ ꓕ ꓑꓳꓸ ꓙꓰ ꓡꓯ ꓕꓱ ꓡꓱ ꓐꓯ ꓠꓲꓹ ꓫꓵ ꓥ꓿ ꓖꓳ ꓟ ꓑꓶꓸ ꓓꓴ ꓠꓬꓲꓸ ꓠꓬꓲ ꓟꓶꓽ ꓘꓶꓽ ꓗꓪ ꓪꓴ-ꓢ ꓐꓯ ꓘꓶ ꓑ ꓙꓽ ꓟꓶ ꓢꓴ ꓕꓲ ꓣꓳ ꓡꓰ ꓕꓲ ꓣꓳ ꓗꓪ ꓪꓴ-ꓢ ꓡꓰ ꓶꓼ ꓥꓳ ꓙꓱꓽ ꓖꓶ ꓟ ꓘꓳ ꓣꓴ ꓟꓶ ꓝꓲ ꓐꓯ ꓢꓲ ꓠꓲ ꓕꓱ ꓗꓪ ꓠꓹ ꓥꓳ꓿